ꓠꓬꓲ ꓟꓲ ꓶꓼ ꓤ ꓗꓪ ꓐꓰ ꓡ ꓑ ꓕꓲ ꓗꓪ ꓐꓰ ꓡ ꓢꓴ ꓥ ꓟꓲ ꓮꓽ ꓘꓶꓹ ꓞꓹ ꓥ ꓟꓲ ꓕꓱ ꓡꓱ ꓢꓯꓼ ꓕꓵꓼ ꓢꓲ ꓜꓲꓼ ꓓꓴ ꓕꓱ ꓟ ꓗꓪ ꓜꓲꓼ ꓡ ꓡꓳ ꓧꓪꓽ ꓞꓷꓹ ꓖꓴ ꓠ ꓖꓴ ꓘꓶꓻ ꓕꓱ ꓡꓱ ꓬꓲ ꓙꓵꓹ ꓦꓬꓼ ꓠꓬꓲ ꓖꓴ ꓠ ꓖꓴ ꓟꓶꓽ ꓞꓹ ꓞꓹ ꓜꓲꓽˍ ꓟ ꓟꓲ ꓕꓱ ꓡꓱ ꓙꓳ ꓢꓲ ꓕꓱ ꓡꓱ ꓡꓻˍ ꓟ ꓬꓲ ꓑꓶꓸ ꓓꓴ ꓕꓱ ꓟ ꓪꓴ-ꓢ ꓔꓯ ꓟꓲ ꓓꓳꓽ ꓖꓶ ꓠꓹ ꓟ ꓣꓳ ꓢꓲ ꓒꓽ ꓔꓯ ꓫꓱꓸ ꓖꓶ ꓠꓹ ꓟ ꓙꓲ-ꓢꓴ ꓬꓲ ꓗꓳ ꓓꓱꓽ ꓗꓪ ꓟ ꓡꓯꓼ ꓗꓸ ꓡꓯꓼ ꓟꓲ ꓐꓴ ꓥ ꓟ ꓑꓶꓸ ꓓꓴ ꓕꓲ ꓣꓳ ꓛꓳꓽ ꓕꓲ ꓣꓳ ꓮ ꓡꓲ ꓥ ꓣꓱꓽ ꓙ ꓡꓯꓽ ꓘꓳ ꓠꓹ ꓟ ꓠꓴ ꓥ ꓢꓷꓸ ꓡꓯꓽ ꓘꓳ ꓕꓽ ꓢꓲ ꓠꓲ ꓡꓲꓽ ꓘꓳ ꓐꓴ ꓔꓽ ꓑꓳꓸˍ ꓟꓲ ꓟꓽ ꓢꓷꓸ ꓢꓴ ꓔꓯ ꓮꓸ ꓫꓵ ꓥ ꓡꓰ ꓚꓬꓹ ꓟꓽ ꓠ ꓢꓷꓸ ꓡꓯꓽ ꓘꓳ ꓕꓽ ꓢꓲ ꓠꓲ ꓕꓲ ꓠꓲꓹ ꓕꓲ ꓪꓺꓼ ꓟ ꓠꓲꓹ ꓟˍ ꓟꓲ ꓕꓲ ꓗꓪ ꓪꓰ ꓒꓬꓱꓼ ꓡ ꓟ ꓑꓶꓸ ꓓꓴ ꓣꓳ ꓕꓱ ꓡꓱ ꓐꓰ ꓦ ꓐ ꓕꓲ ꓟ ꓕꓲ ꓧꓪꓹ ꓜꓲ ꓡꓯꓽ ꓘꓳˍ ꓟ ꓡ ꓠꓲ ꓮꓽ ꓘꓶꓸ ꓜꓴꓽ ꓔꓲ ꓙꓲ ꓖꓴ ꓙꓳ ꓫꓵꓽ ꓥ ꓐꓷ ꓐꓯ ꓠꓴ ꓟ ꓮ ꓡꓲ ꓕꓲ ꓣꓳ ꓥ ꓟꓲ ꓕꓱ ꓡꓱ ꓚꓲꓸ ꓤ ꓢꓲ ꓮꓽ ꓘꓶꓸ ꓢꓯꓼ ꓕꓵꓼ ꓓꓴ ꓬꓰ ꓡꓯ꓿ ꓢꓯꓹ ꓬꓲꓼ ꓡ ꓟ ꓔꓯ ꓟꓳꓸˍ ꓟꓬꓹ ꓫꓵꓽ ꓗꓪ ꓣꓳ ꓟꓴꓽ ꓖꓪꓽ ꓥ ꓟꓲ ꓖꓳ ꓡꓱ ꓖꓪ ꓗꓷ ꓪ꓿ ꓦ ꓐ ꓕꓲ ꓕꓱ ꓟ ꓗꓪ ꓠꓽ ꓠꓲ ꓮ ꓡꓲ ꓗꓪ ꓥ ꓟꓲ ꓢꓯꓸ ꓬꓲꓼ ꓡ ꓟ ꓥ ꓠꓬ ꓬꓰ-ꓢꓴ ꓫꓸ ꓙꓵˍ ꓟ ꓟꓸ ꓟꓲ ꓔꓯ ꓮꓽ ꓘꓶꓸ ꓣꓳ ꓥ ꓟꓲ ꓠꓵꓻ ꓗꓷ ꓓꓴ ꓟ ꓥ ꓪ ꓐꓰ ꓙꓽ ꓜꓲˍ ꓡꓳ꓿ ꓕꓲ ꓑꓹ ꓟꓲ ꓟꓴꓽ ꓖꓪꓽ ꓟꓲ ꓕꓱ ꓡꓱ ꓖꓪ ꓔꓬ ꓥꓳ꓿ ꓖꓳ ꓡꓱ ꓥ ꓟꓲ ꓟꓸ ꓟꓲ ꓕꓱ ꓟ ꓖꓳ ꓗꓪ ꓟꓽ ꓪꓽ ꓡꓰ ꓗ ꓡꓬ ꓥ ꓐꓯ ꓓꓴ ꓟ ꓢꓷꓸ ꓝꓲˍ ꓥ꓿ ꓟꓸ ꓟꓲ ꓕꓱ ꓟ ꓠꓬ ꓠꓬꓲꓸ ꓟꓲ ꓣꓳ ꓪꓴ-ꓢ ꓤ ꓠꓱ ꓐꓴ ꓬꓰ ꓒꓲꓸˍ ꓟ ꓬꓰ ꓙꓲꓽ ꓙꓳˍ ꓟ ꓔꓯ ꓟꓳꓸ ꓙꓻ ꓡꓯꓽ ꓘꓳ ꓙꓰ ꓓꓴ ꓥ ꓪ꓿ ꓢꓯꓸ ꓬꓲꓼ ꓡ ꓟ ꓠꓽ ꓠꓲ ꓢꓷꓸ ꓔ ꓥꓳ꓾ ꓢꓷꓸ ꓔ ꓧꓪꓽ ꓠꓲ ꓕꓱ ꓡꓳ ꓡ ꓥꓳ꓿ ꓪꓴꓸ ꓔꓯ ꓠꓬ ꓙꓵꓻ ꓠꓲꓹ ꓗꓪ ꓐꓰ ꓬꓰ-ꓢꓴ ꓔꓯ ꓝꓸ ꓝꓸ ꓕꓯ ꓬꓲ ꓢꓯꓸ ꓡ ꓟ ꓡꓰ ꓐꓰ ꓣꓳ ꓢꓯꓸ ꓡ ꓓꓴ ꓥꓳ꓿ ꓖꓳ ꓟ ꓪꓴꓸ ꓠꓬꓲ ꓣꓳ ꓕꓱ ꓡꓱ ꓮ ꓡꓲ ꓔ ꓡꓲ ꓔ ꓪꓴ-ꓢ ꓔꓯ ꓟꓬꓱ ꓓꓳꓽ ꓖꓶˍ ꓟ ꓕꓱ ꓟ ꓑꓶꓸ ꓓꓴ ꓥ꓿ ꓠꓬꓲꓸ ꓟꓲ ꓕꓱ ꓕꓲ ꓙꓵꓹ ꓗꓪ ꓣꓳ ꓪꓴ-ꓢ ꓤ ꓠꓱ ꓐꓴ ꓬꓰ ꓒꓲꓸˍ ꓟ ꓬꓰ ꓙꓲꓽ ꓙꓳˍ ꓟ ꓔꓯ ꓟꓳꓸ ꓡꓳꓸ ꓠꓬ ꓕꓯ ꓬꓲ ꓪꓴꓸ ꓕꓲ ꓘꓶꓽ ꓗꓪ ꓕꓱ ꓡꓱ ꓡꓳꓸ ꓟꓳ ꓓꓻˍ ꓡꓳ꓿ ꓟꓲ ꓠꓯ ꓪ ꓔꓲꓸ ꓔꓯ ꓒꓵꓽ ꓠ ꓗꓹ ꓥ ꓐꓰ 1 ꓒꓲ-ꓕꓱ ꯊꓳ ꓶ 2 ꓕꓱ 13 14 ꓝꓲꓸ ꓗꓪ ꓐꓳ ꓔ ꓡꓳ꓿ 1 ꓒꓲ 2 ꓕꓱ 13 14 ꓞꓳ ꓤ ꓡꓰ ꓔꓶ ꓔ ꓟ ꓙꓵꓽ ꓚꓱꓹ ꓮꓽ ꓙꓵ ꓔꓯ ꓠꓴ ꓪꓽ ꓠꓬ ꓪꓴ-ꓢ ꓐꓱ ꓶ ꓥ ꓟ ꓡꓰ ꓐꓰ ꓚꓬꓹ ꓢꓲ ꓒꓵꓽ ꓛꓳ꓿ ꓪ ꓔꓲ ꓠꓬ ꓮꓸ ꓓꓲꓽ ꓪꓴꓽˍ ꓟ ꓥ ꓠꓬꓲ ꓬꓲ ꓙꓵꓽˍ ꓟ ꓔꓯ ꓛꓳ꓿ ꓢꓲꓽ ꓒ ꓐꓴ ꓙꓵꓽ ꓗ ꓔꓯˍ ꓟꓲ ꓒꓵꓽ ꓛꓳ꓿ ꓮ ꓡꓲꓳ ꓐꓯ ꓠꓬ ꓬꓲ ꓪꓽ ꓠꓽ ꓟꓽ ꓙꓲˍ ꓟ ꓬꓰ-ꓢꓴ ꓔꓯ ꓟꓸ ꓙꓽ ꓢꓲ ꓙꓲˍ ꓟ ꓬꓰ-ꓢꓴ ꓔꓯ ꓟꓬꓱ ꓓꓳꓽ ꓖꓶ ꓠꓹ ꓟ ꓪ ꓔꓲ ꓡꓰ ꓝꓲ ꓔ ꓟ ꓥ ꓪ꓿ ꓠꓬꓲꓸ ꓟꓲ ꓣꓳ ꓪꓴ-ꓢ ꓤ ꓠꓱ ꓐꓹ ꓐ ꓮ ꓐꓲ ꓢꓲꓽ ꓫꓬ ꓟ ꓠꓯꓸꓼ ꓗꓪ ꓔꓬ ꓢꓴ ꓪꓴ-ꓢ ꓤ ꓠꓱ ꓞꓳ ꓑ ꓤ ꓤ ꓟꓶ ꓤ ꓐꓯ ꓓꓴ ꓟꓽ ꓙꓳ꓿ ꓮꓽ ꓙꓵ ꓢꓴ ꓟ ꓣꓳ ꓚꓲˍ ꓟ ꓣꓳ ꓬꓰ ꓒꓲꓸˍ ꓟ ꓬꓲ ꓙꓲꓽ ꓙꓳˍ ꓟ ꓠꓬ ꓬꓲ ꓪꓴꓸ ꓕꓲ ꓘꓶꓽ ꓠꓬ ꓮ ꓡꓲ ꓕꓲ ꓗꓴꓷꓼ ꓗꓪ ꓔꓬ ꓢꓴ ꓥ ꓟꓲ ꓖꓳ ꓕꓲ ꓗꓴꓷꓼ ꓗꓪ ꓟ ꓙꓵꓽ ꓢꓴ ꓪ ꓔꓲ ꓢꓲꓽ ꓒ ꓕꓴ ꓪꓽ ꓙꓳ ꓢꓴ ꓞꓳ ꓪꓴꓽ ꓞꓳ ꓟ ꓗꓴꓷꓼ ꓗꓪ ꓟ ꓧꓪꓽ ꓗꓳ ꓓꓱ ꓕꓲ ꓚꓱꓹ ꓗꓪ ꓙꓵꓽ ꓢꓴ ꓔꓯ ꓒꓵꓽ ꓠꓹ ꓟ ꓠꓬ ꓕꓱ ꓟ ꓪꓴ-ꓢ ꓐꓯ ꓘꓶꓽ ꓗꓪ ꓬꓲ ꓜꓶꓽ ꓟꓲꓽ ꓟꓸ ꓔ ꓟ ꓥ ꓪ꓿ ꓣꓳ-ꓟ ꓕꓳ ꓶ 13 ꓕꓱ 1 ꓝꓲꓸ 2 ꓝꓲꓸ ꓗꓪ ꓐꓯ ꓠꓬ ꓙꓵꓽ ꓪ ꓙꓳ ꓢꓴ ꓔꓯ ꓠꓬ ꓪꓴ-ꓢ ꓡꓰ ꓝꓲ ꓔ ꓥ꓿ ꓖꓳ ꓟ ꓔꓯ ꓔꓳꓹ ꓢꓴ ꓠꓬ ꓪꓴ-ꓢ ꓔꓯ ꓔꓳꓹˍ ꓟ ꓗꓷ ꓡꓰˍ ꓥ꓿ ꓖꓳ ꓡꓱ ꓥ ꓟ ꓑꓶꓸ ꓓꓴ ꓠꓬꓲꓸ ꓟꓲ ꓕꓯꓹ ꓗꓴꓷꓼ ꓗꓪ ꓔꓬ ꓥ ꓟꓲ꓾ ꓡꓳꓽ ꓟꓲꓽ ꓗꓴꓷꓼ ꓗꓪ ꓔꓬ ꓥ ꓟꓲ꓾ ꓧꓶꓽ ꓗꓴꓷꓼ ꓗꓪ ꓔꓬ ꓥ ꓟꓲ ꓗꓴꓷꓼ ꓗꓪ ꓟ ꓢꓲꓽ ꓒ ꓙꓵꓽ ꓢꓴ ꓔꓯ ꓒꓵꓽ ꓠꓹ ꓟ ꓠꓬ ꓪꓴ-ꓢ ꓤ ꓠꓱ ꓐꓴ ꓐꓱ ꓶ ꓟꓸ ꓚꓱꓹ ꓮꓽ ꓘꓶꓸ ꓣꓳ ꓚꓲˍ ꓟ ꓕꓲ ꓫꓵꓽ ꓥ ꓪ ꓐꓰ ꓢꓷ ꓪꓽ ꓓꓻ ꓡꓳ꓿ ꓣꓳ-ꓟ 13 ꓕꓱ 6 ꓝꓲꓸ 7 ꓝꓲꓸ ꓗꓪ ꓕꓱ ꓟ ꓪꓴꓸ ꓠꓬꓲ ꓠꓴ ꓪꓽ ꓝꓲꓸ ꓒꓴ ꓓꓳˍ ꓟ ꓥꓳ꓿ ꓬꓲ ꓪꓽ ꓠꓽ ꓕꓱ ꓕꓲ ꓟꓲꓽ ꓗꓪ ꓐꓰ ꓪꓴ-ꓢ ꓔꓯ ꓣꓱꓽ ꓙ ꓢꓴ ꓥ ꓡꓳ꓿ ꓖꓳ ꓡꓱ ꓠꓬꓲ ꓮ ꓡꓲ ꓕꓲ ꓣꓳ ꓔꓯ ꓮꓸ ꓫꓵ ꓐꓵ ꓞꓹ ꓠꓬ ꓖꓳ ꓕꓲ ꓫꓵꓽ ꓬꓲ ꓔꓯ ꓖꓶ꓿ ꓟꓵꓽ ꓒꓵꓽ ꓐꓶꓻ ꓠꓯꓹ ꓢꓴ ꓔꓯ ꓟꓵꓽ ꓒꓵꓽ ꓐꓶꓻ꓾ ꓝꓲꓸ ꓒꓵꓽ ꓐꓶꓻ ꓠꓯꓹ ꓢꓴ ꓔꓯ ꓝꓲꓸ ꓒꓵꓽ ꓐꓶꓻ꓿ ꓕꓳ ꓟ ꓠꓬ ꓢꓲꓽ ꓒ ꓢꓲꓽ ꓟ ꓙꓵꓽ ꓗ ꓗꓪ ꓔꓶ ꓔ ꓟ ꓡꓰ ꓐꓰ ꓟꓳꓻ ꓓꓳ ꓕꓲ ꓗꓸ ꓙꓳˍ ꓡ꓾ ꓟꓳꓻ ꓓꓳ ꓕꓲ ꓦꓲ ꓙꓳˍ ꓡ꓾ ꓬꓲ ꓫꓳꓸ ꓟ ꓠꓬꓲ ꓐꓶꓻ ꓡꓰ ꓐꓯ ꓐꓯ ꓠꓬ ꓐꓳ ꓡꓳ ꓐꓳ ꓫꓬꓼ ꓠ ꓔ ꓟ ꓗꓪ ꓕꓲ ꓘꓳꓼ ꓡꓰ ꓕꓲ ꓘꓳꓼ ꓐꓶꓻ꓾ ꓡꓳꓸ ꓘꓶꓸ ꓕꓲ ꓗꓸ ꓙꓳˍ ꓥ ꓟꓲ꓾ ꓟꓳꓻ ꓓꓳ ꓒꓴ ꓕꓲ ꓗꓸ ꓙꓳˍ ꓥ ꓟꓲ꓾ ꓬꓲ ꓒ ꓢꓰꓽ ꓟ ꓐꓶꓻ꓾ ꓬꓲ ꓫꓳꓸ ꓟ ꓐꓶꓻ ꓐꓯˍ ꓟ ꓬꓲ ꓟꓸ ꓟꓲꓽ ꓥ꓿ ꓮ ꓡꓲꓳ ꓐꓯ ꓠꓬ ꓕꓱ ꓗꓪ ꓠꓬ ꓝꓲꓸ ꓒꓴ ꓐꓶꓻ ꓠ ꓔ ꓢꓴ ꓐꓶꓻ꓾ ꓮ ꓡꓲ ꓬꓰ ꓠ ꓔ ꓢꓴ ꓬꓰ ꓐꓰ ꓣꓳ-ꓟ ꓕꓳ ꓶ 13 ꓕꓱ ꓠꓯꓸꓼ ꓗꓪ ꓣꓳ ꓔꓯ ꓕꓱ ꓡꓱ ꓐꓳ ꓖꓶ ꓡ꓿ 6 ꓝꓲꓸ 7 ꓝꓲꓸ ꓗꓪ ꓖꓳ ꓡꓱ ꓥ ꓟ ꓑꓶꓸ ꓓꓴ ꓣꓳ ꓠꓬ ꓢꓲꓽ ꓒ ꓢꓲꓽ ꓟ ꓙꓵꓽ ꓪ ꓙꓳ ꓢꓴ ꓔꓯ ꓒꓵꓽ ꓠꓹ ꓟ ꓠꓬ ꓮꓽ ꓘꓶꓸ ꓣꓳ ꓚꓲˍ ꓟ ꓥ꓿ ꓬꓰ-ꓢꓴ ꓠꓲꓹ ꓟꓲ ꓟꓸ ꓔꓺꓳ꓿ ꓟ-ꓕꓲ ꓕꓳ ꓶ 22 ꓕꓱ 21 ꓝꓲꓸ ꓗꓪ ꓡꓳꓸ ꓠꓬꓹ ꓕꓯ ꓬꓰ-ꓢꓴ ꓔꓯ ꓒ-ꓡꓲ-ꓢꓷ ꓐꓴ ꓠꓲ ꓠ ꓠꓬꓲ ꓡ ꓪ꓿ ꓥ ꓠꓴꓽ ꓠꓬ ꓢꓲꓹ ꓢ ꓔꓯ ꓬꓲ ꓫꓳꓸ ꓐꓶ ꓓꓻ ꓡ ꓐꓶ ꓟꓽ ꓓ ꓡ ꓐꓰ ꓬꓲ ꓫꓵꓹ ꓙꓰ ꓐꓯ ꓡ ꓕꓯ ꓠꓴ ꓪꓽ ꓒꓴ ꓒꓯꓼ ꓕꓲ ꓟ ꓔꓯ ꓡꓯ꓾ ꓒꓴ ꓕꓲ ꓐꓽ ꓔꓯ ꓡꓯ ꓐꓯ ꓕꓯ ꓒꓴ ꓐꓽ ꓟ ꓔꓯ ꓡ ꓡꓯ꓿ ꓕꓱ ꓟ ꓮꓽ ꓟ ꓬꓲ ꓒꓳꓽ ꓥ꓾ ꓮꓽ ꓟ ꓐꓬꓱꓽ ꓥ ꓐꓯ ꓕꓯ ꓠꓬ ꓢꓲꓹ ꓢ ꓢꓲꓹ ꓢ ꓒꓬꓱꓽ ꓠꓬꓲꓸ ꓟꓲ ꓣꓳ ꓒꓴ ꓗꓪ ꓥ ꓟꓲ ꓪ ꓔꓲ ꓒꓬꓱꓽ ꓪ ꓔꓲ ꓒꓳꓽ ꓕꓲ ꓪꓽ ꓠꓷꓼ ꓞꓹ ꓟ ꓥꓳ꓿ ꓬꓰ-ꓢꓴ ꓡꓰ ꓟꓸ ꓔ ꓕꓯ ꓢꓲꓹ ꓢ ꓔꓯ ꓟ ꓢꓲꓹ ꓢ ꓔꓯ ꓖꓶ꓾ ꓪꓴ-ꓢ ꓔꓯ ꓟ ꓪꓴ-ꓢ ꓔꓯ ꓖꓶ꓿ ꓢꓲ-ꓢ ꓶꓽ ꓟ ꓢꓲ-ꓢ ꓖꓶ꓾ ꓪꓴ-ꓢ ꓶꓽ ꓟ ꓪꓴ-ꓢ ꓖꓶ ꓐꓰ ꓬꓰ-ꓢꓴ ꓠꓲ ꓕꓱ ꓡꓱ ꓟꓸ ꓥ꓿ ꓖꓳ ꓡꓱ ꓥ ꓟ ꓑꓶꓸ ꓓꓴ ꓟꓲ ꓠꓯ ꓗꓪ ꓢꓯꓸ ꓔꓬ ꓙꓵꓻ ꓠꓹ ꓟ ꓪ ꓔꓲ ꓙꓵꓽ ꓗ ꓔꓯ ꓛꓳ ꓠꓹ ꓟ ꓮꓽ ꓘꓶꓹ ꓣꓳ ꓚꓲ ꓐꓷ꓿ ꓬꓰ ꓕꓱ ꓟ ꓔꓯ ꓟꓽ ꓛꓳ ꓕꓽ ꓠꓽ ꓠꓲ ꓐꓱ ꓓꓴꓽˍ ꓐꓱ ꓡ ꓞꓳꓹ ꓡ ꓓꓶꓽ ꓡ ꓔꓲꓸ ꓡ ꓮꓽ ꓟꓬꓹ ꓫꓵꓽ ꓗꓷ ꓡꓰˍ ꓥꓳ꓿ ꓖꓳ ꓡꓱ ꓥ ꓟꓲ ꓪ ꓔꓲ ꓙꓵꓽ ꓗ ꓔꓯ ꓟꓽ ꓞꓳꓹ ꓡꓰ ꓕꓯ ꓠꓬ ꓟꓲ ꓠꓯ ꓧꓪꓽ ꓖꓳ ꓓꓱ ꓡꓰ ꓔꓬ ꓢ ꓥ ꓐꓯ ꓠꓴ ꓟ ꓪꓴ-ꓢ ꓤ ꓠꓱ ꓐꓴ ꓬꓲꓻ ꓙꓲꓽ ꓙꓳˍ ꓟ ꓬꓲꓻ ꓒꓬꓸ ꓟ ꓕꓲ ꓟ ꓕꓱ ꓟ ꓥꓳ꓿ ꓠꓬꓲꓽ ꓟ ꓕꓲ ꓟ ꓪꓴ-ꓢ ꓤ ꓠꓱ ꓐꓴ ꓬꓲꓻ ꓒꓬꓸ ꓟ ꓠꓬꓲꓽ ꓟ ꓕꓲ ꓟ ꓠꓬ ꓚꓲ ꓛꓬ ꓐꓹ ꓐ ꓟꓹ ꓟ ꓥ ꓠꓬ ꓚꓲ ꓛꓬ ꓮ ꓑ ꓮ ꓬꓯꓼ ꓔꓯ ꓒꓵꓽ ꓠꓹ ꓟ ꓮꓽ ꓘꓶꓹ ꓬꓲꓻ ꓒꓬꓸ ꓟ ꓕꓲ ꓫꓵꓽ ꓥ ꓪ꓿ ꓬꓲ-ꓩꓴ-ꓢꓳ 6 ꓕꓱ 1 ꓝꓲꓸ 3 ꓝꓲꓸ ꓗꓪ ꓡꓳꓸ ꓠꓬ ꓕꓯ ꓤ ꓠꓱ ꓤ ꓐꓴ ꓢꓲ ꓒꓽ ꓠꓯꓸꓼ ꓗꓪ ꓠꓴ ꓪꓽ ꓐꓹ ꓐ ꓟꓹ ꓟ ꓔꓯ ꓠ ꓡꓳ꓿ ꓮ ꓡꓲꓳ ꓐꓯ ꓠꓬ ꓕꓱ ꓟ ꓠꓽ ꓬꓲꓻ ꓙꓲꓽ ꓙꓳˍ ꓟ ꓥ ꓡꓳ꓿ ꓙ ꓟꓳ ꓘꓶꓽ ꓕꓱ ꓞꓹ ꓟ ꓕꓳ ꓪꓽ ꓬꓲ ꓪꓴꓸ ꓕꓲ ꓛꓱ ꓠꓬ ꓕꓱ ꓟ ꓥꓳ꓿ ꓟꓲ ꓠꓯ ꓗꓪ ꓟꓶ ꓤ ꓢꓯꓸ ꓔꓬ ꓪ ꓠꓹ ꓟ ꓐꓰ ꓶꓼ ꓛꓳ ꓫꓱꓹ ꓛꓳ ꓠꓹ ꓟ ꓠꓬ ꓠꓴ ꓪꓽ ꓐꓹ ꓐ ꓟꓹ ꓟ ꓔꓯ ꓒꓵꓽ ꓐꓰ ꓐꓳ ꓔ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓬꓲꓻ ꓙꓲꓽ ꓙꓳˍ ꓟ ꓠꓬ ꓮꓽ ꓐꓽ ꓮ ꓟ ꓙꓳ ꓢꓴ ꓮ ꓑ ꓮ ꓬꓯꓼ ꓙꓳ ꓢꓴ ꓐꓴ ꓠꓽ ꓠꓲ ꓖꓳ ꓟ ꓬꓲꓻ ꓒꓬꓸ ꓟ ꓮꓽ ꓘꓶꓹ ꓣꓳ ꓚꓲˍ ꓟ ꓕꓲ ꓫꓵꓽ ꓥ꓿ 1 ꓕꓲ-ꓟꓳ-ꓕꓲ-ꓪꓴ ꓕꓳ ꓶ 5 ꓕꓱ 4 ꓝꓲꓸ ꓗꓪ ꓕꓲ ꓟ ꓣꓱꓽ ꓢꓯꓼ ꓠꓲ 1 ꓕꓲ-ꓟꓳ-ꓕꓲ-ꓪꓴ 5 ꓕꓱ 4 ꓝꓲꓸ ꓖꓳ ꓡꓱ ꓥ ꓟꓲ ꓟꓶꓽ ꓛꓵꓽ ꓟ ꓠꓬ ꓬꓲ ꓤ ꓠꓱ ꓥ ꓠꓬ ꓬꓲ ꓡꓲ ꓑꓸ ꓡꓲ ꓟ ꓙꓳˍ ꓠꓬ ꓬꓲ ꓪꓽ ꓠꓽ ꓦ ꓡꓱ ꓚꓱꓹ ꓗꓪ ꓟꓸ ꓔ ꓟ ꓡꓰ ꓐꓰ ꓚꓲ ꓛꓬ ꓕꓲ ꓦꓲ ꓢꓴ ꓔꓯ ꓧꓶꓸ ꓕꓯ ꓬꓰ ꓙ ꓠꓹ ꓟ ꓢꓳ ꓟꓶ ꓡꓰ ꓝꓲ ꓢꓲ ꓬꓲ ꓪꓽ ꓐꓹ ꓐ ꓟꓹ ꓟ ꓥ ꓠꓬ ꓮ ꓑ ꓮ ꓬꓯꓼ ꓐꓴ ꓔꓯ ꓦꓵꓻ ꓚꓱꓹ ꓖꓶ ꓢꓲ ꓮ ꓡꓲꓳ ꓐꓯ ꓠꓬ ꓕꓱ ꓟ ꓠꓽ ꓪꓴ-ꓢ ꓠꓲꓹ ꓒꓴˍ ꓟ ꓥ ꓡꓳ꓿ ꓠꓬꓲꓸ ꓟꓲ ꓪꓴ-ꓢ ꓤ ꓠꓱ ꓐꓴ ꓣꓳ ꓚꓲˍ ꓟ ꓐꓯ ꓘꓶꓽ ꓓꓽ ꓟ ꓕꓲ ꓟ ꓟꓽ ꓬꓰ ꓟꓽ ꓓ ꓟ ꓠꓬ ꓚꓲ ꓛꓬ ꓦꓵꓻ ꓢꓴ ꓐꓹ ꓐ ꓟꓹ ꓟ ꓔꓯ ꓒꓵꓽ ꓠꓹ ꓟ ꓕꓱ ꓟ ꓠꓽ ꓠꓯ ꓮꓽ ꓘꓶꓹ ꓣꓳ ꓚꓲ ꓥ꓿ ꓜꓶꓻ ꓙꓳ ꓟꓯꓻ ꓙꓳ ꓠꓹ ꓟ ꓶꓼ ꓛꓳ ꓫꓱꓹ ꓛꓳ ꓠꓹ ꓟ ꓕꓱ ꓟ ꓥꓳ꓿ ꓜꓶꓻ ꓟꓬ ꓫꓵ ꓙꓳˍ ꓥ ꓟꓲ ꓟꓽ ꓶꓼ ꓛꓳ ꓜꓽ ꓓꓴ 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 ꓟꓽ ꓙꓳ ꓕꓯ ꓮꓸ ꓫꓵ ꓗꓹ ꓛꓲ ꓓꓴ ꓟꓽ ꓙꓳ꓿ ꓜꓶꓻ ꓡꓰ ꓙꓳ ꓶꓼ ꓤ ꓫꓱꓹ ꓤ ꓡꓰ ꓟꓶ ꓠꓹ ꓟ ꓠꓬ ꓮꓽ ꓐꓽ ꓟ ꓮ ꓑ ꓮ ꓬꓯꓼ ꓔꓯ ꓒꓵꓽ ꓠꓹ ꓟ ꓕꓱ ꓟ ꓠꓽ ꓠꓲ ꓪꓴ-ꓢ ꓤ ꓠꓱ ꓐꓴ ꓐꓱ ꓶ ꓟꓸ ꓚꓱꓹ ꓓꓽ ꓟ ꓕꓲ ꓟ ꓥ꓿ ꓥꓳꓽ ꓙꓱ ꓕꓳ ꓶ 30 ꓕꓱ 17 ꓝꓲꓸ ꓗꓪ ꓥꓳꓽ ꓙꓱ 30 17 ꓝꓲꓸ ꓗꓪ ꓟꓸ ꓔ ꓟ ꓠꓬ ꓐꓯ ꓟ ꓠꓬ ꓫꓵꓽ ꓐꓯˍ ꓐꓹ ꓐ ꓟꓹ ꓟ ꓔꓯ ꓟꓽ ꓒꓵꓽ ꓢꓴ ꓟꓬ ꓢꓶꓽ ꓔꓯ ꓠꓬ ꓡꓳ ꓘꓳꓽ ꓗꓪ ꓟ ꓮꓸ ꓠꓯ ꓓꓽ ꓟ ꓡꓰ ꓗꓳꓸ ꓓꓳ ꓡ ꓢꓲ ꓠꓸ ꓙꓱ ꓡꓰ ꓜꓽ ꓘꓶ ꓝꓲ ꓠꓸ ꓙꓱ ꓐꓯˍ ꓟ ꓠꓬ ꓣꓳ ꓮꓽ ꓘꓶꓸ ꓟꓽ ꓟꓳꓻ ꓚꓳ ꓠꓬꓲ ꓢꓳꓹ ꓢ ꓙꓰ ꓢꓯꓸ ꓫꓵꓽ ꓐꓱ ꓖꓰ ꓕꓽ ꓢꓲ ꓕꓲ ꓟ ꓟꓽ ꓟꓳꓻ ꓚꓳˍ ꓟꓽ ꓥ꓿ ꓕꓲ ꓟꓴ ꓕꓲ ꓟꓴ ꓔ ꓓꓴ ꓟ ꓠꓬꓹ ꓞꓳ ꓧꓪꓽ ꓜꓽ ꓓꓴ ꓕꓱ ꓫꓵꓽ ꓔꓯ ꓐꓯ ꓥ꓿ ꓪꓴ-ꓢ ꓕꓳ ꓶ ꓗꓪ ꓐꓯˍ ꓟ ꓥꓳꓽ ꓙꓱ ꓐꓳ ꓒ ꓠꓬ ꓢꓳ-ꓡꓳ-ꓟꓴ ꓥꓳ꓿ ꓢꓳ-ꓡꓳ-ꓟꓴ ꓔꓯ ꓥ ꓟꓲ ꓪꓴ-ꓢ ꓦ ꓡꓰ ꓬꓲꓼ ꓠꓬꓲꓸ ꓖꓶ ꓢꓲ ꓐꓳ ꓔ ꓕꓯ ꓮ ꓐꓽ ꓮ ꓟ ꓔꓯ ꓟꓽ ꓒꓵꓽ ꓢꓴ ꓟꓬ ꓢꓶꓽ ꓔꓯ ꓠꓬ ꓮꓸ ꓠꓯ ꓠꓲ ꓠꓬ ꓢꓶꓽ ꓗꓳꓸ ꓓꓳ ꓝꓲ꓿ ꓖꓳ ꓡꓱ ꓢꓲ ꓠꓲ ꓬꓲ ꓧꓪꓽ ꓔꓯ ꓠꓬ ꓠꓸ ꓙꓱ ꓡꓰ ꓜꓽ ꓝꓲ ꓐꓰ ꓐꓯˍ ꓟ ꓐꓯ ꓘꓶ ꓙꓲˍ ꓟ ꓐꓯ ꓘꓶ ꓟꓽ ꓥ꓿ ꓮ ꓟꓶ ꓔꓲ ꓫꓵꓻ ꓢꓲ ꓐꓯˍ ꓟ ꓬꓲ ꓟꓸ ꓟꓲ ꓙꓳ ꓫꓵꓽ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓮ ꓑ ꓮ ꓬꓯꓼ ꓙꓳ ꓢꓴ ꓮ ꓐꓽ ꓮ ꓟ ꓙꓳ ꓢꓴ ꓠꓬ ꓐꓹ ꓐ ꓟꓹ ꓟ ꓔꓯ ꓒꓵꓽ ꓠꓹ ꓟ ꓠꓬ ꓪꓴ-ꓢ ꓕꓳ ꓶ ꓗꓪ ꓐꓯ ꓔ ꓟ ꓡꓰ ꓐꓰ ꓮꓽ ꓘꓶꓸ ꓣꓳ ꓚꓵ ꓫꓵ ꓕꓲ ꓟ ꓥ꓿ ꓦ ꓡꓱ ꓢꓴ ꓐꓴ ꓠꓬ ꓣꓳ ꓐꓱ ꓟꓽ ꓬꓰ ꓟꓽ ꓓ ꓟ ꓥ꓿ ꓒꓳ-ꓡꓳ ꓡꓰ ꓥ ꓟꓲ ꓕꓲ-ꓟꓳ-ꓕꓲ-ꓪꓴ ꓔꓯ ꓐꓯ ꓖꓶˍ ꓟ ꓠꓬ ꓬꓲ ꓤ ꓬꓲ ꓠꓵ ꓬꓲ ꓡꓲ ꓑꓸ ꓬꓲ ꓡꓲ ꓒꓲꓼ ꓙꓳˍ ꓥꓳ ꓐꓯ ꓠꓬ ꓪꓴꓸ ꓜꓲꓽ ꓟ ꓬꓰ ꓙ ꓝꓲ ꓬꓰ ꓑ ꓬꓹ ꓬꓯꓼ ꓔꓯ ꓠꓬ ꓐꓯꓳ ꓡꓯ ꓥ꓿ 60 ꓘꓳꓼ ꓙꓳˍ ꓟ ꓟꓲꓽ ꓛꓵꓽ ꓟ ꓐꓴ ꓔꓯ ꓦꓵꓻ ꓙ ꓠꓹ ꓟ ꓐꓯ ꓕꓯ ꓖꓳ ꓡꓱ ꓐꓯ ꓥꓳ ꓡꓯ꓿ ꓤ ꓠꓱ ꓗꓷ ꓕꓲ ꓘꓶꓻ ꓡꓰ ꓕꓲ ꓟ ꓡꓰ ꓟꓽ ꓙꓳˍ ꓕꓽ ꓢꓲ ꓠꓲ ꓙꓲˍ ꓟ ꓟꓲ ꓓꓳꓽ ꓙꓳ ꓢꓴ ꓔꓯ ꓠꓬ ꓘꓴ ꓜꓲ ꓞꓳ ꓠꓲ ꓦꓵꓻ ꓙ ꓟꓸ ꓔ ꓟ ꓖꓳ ꓡꓱ ꓥ ꓟꓲ ꓬꓲ ꓕꓲ ꓫꓵꓽ ꓕꓲ ꓪꓳꓼ ꓥ ꓠꓬ ꓡꓲ ꓑꓸ ꓡꓲ ꓟ ꓤ ꓠꓱ ꓐꓴ ꓙꓳˍ ꓕꓯ ꓖꓳ ꓟ ꓠꓲ ꓦꓵꓻ ꓙꓱ ꓠꓹ ꓟ ꓪꓴ-ꓢ ꓠꓲꓹ ꓡꓶꓽ ꓥ꓾ ꓪꓴ-ꓢ ꓠꓲꓹ ꓒꓴˍ ꓟ ꓥ ꓐꓰ ꓠꓬꓲꓸ ꓘꓶꓽ ꓕꓱ ꓟ ꓥ꓿ ꓢ ꓘꓶꓻ ꓕꓲ ꓘꓶꓽ꓾ ꓢ ꓘꓶꓻ ꓕꓲ ꓘꓶꓽ ꓗꓪ ꓠꓬ ꓪꓴ-ꓢ ꓚꓳ ꓑꓸ ꓔꓯ ꓒꓵꓽ ꓐꓯˍ ꓟ ꓬꓲ ꓟꓸ ꓟꓲꓽ ꓥ ꓪ꓿ 1 ꓕꓲ-ꓟꓳ-ꓕꓲ-ꓪꓴ ꓕꓳ ꓶ 5 ꓕꓱ 17 ꓝꓲꓹ ꓗꓪ ꓕꓱ ꓡꓱ ꓐꓳ ꓔ ꓡꓳ꓿ ꓬꓲ ꓜꓲ ꓧꓳꓽ ꓗꓴꓸ ꓢꓲ ꓐꓯ ꓘꓶꓽ ꓟꓸ ꓖꓶˍ ꓟ ꓗꓪ ꓢꓯꓼ ꓕꓵꓼˍ ꓟ ꓟꓬꓱꓽ ꓡꓳꓹ ꓢꓴ ꓐꓴ ꓔꓯ ꓠꓬ ꓠꓬꓲꓽ ꓝꓸ ꓒꓵꓽ ꓙꓲꓽ ꓙꓳˍ ꓡꓳ꓿ ꓟꓬꓱꓽ ꓡꓳꓸ ꓢꓴ ꓐꓯˍ ꓟ ꓕꓱ ꓟ ꓠꓬ ꓪꓴ-ꓢ ꓕꓳ ꓶ ꓗꓪ ꓡꓳꓸ ꓠꓬꓹ ꓕꓯ ꓘꓴ ꓜꓲ ꓞꓳ ꓗꓪ ꓟꓸ ꓒ ꓔꓯ ꓐꓯ ꓔꓬ ꓫꓵꓽ ꓥ꓿ ꓘꓴ ꓜꓲ ꓞꓳ ꓗꓪ ꓙꓵꓽ ꓢꓴ ꓟꓸ ꓢꓴ ꓟꓸ ꓒ ꓐꓴ ꓔꓯ ꓠꓬ ꓟꓬꓱꓽ ꓡꓳꓸ ꓢꓴ ꓐꓰ ꓢꓲꓽ ꓫꓬ ꓕꓳ ꓶ ꓗꓪ ꓐꓯˍ ꓡꓳ꓿ ꓟꓸ ꓒ ꓐꓯˍ ꓟ ꓠꓬ ꓢꓳ ꓦꓲ ꓗꓪ ꓟꓸ ꓢꓴ ꓕꓲ ꓑꓶꓸ ꓡꓰ ꓕꓲ ꓑꓶꓸ ꓤ ꓟ ꓠꓬꓲ ꓠꓬꓲ ꓟꓸ ꓢꓴ ꓔꓯ ꓠꓬ ꓟꓸ ꓒ ꓐꓯˍ ꓥ꓿ ꓖꓳ ꓡꓱ ꓥ ꓟꓲ ꓟꓬꓱꓽ ꓡꓳꓸ ꓢꓴ ꓐꓯˍ ꓟ ꓠꓽ ꓠꓲ ꓕꓱ ꓗꓪ ꓘꓴ ꓜꓲ ꓞꓳ ꓗꓪ ꓟ ꓔꓯ ꓘꓴ ꓜꓲ ꓞꓳ ꓘꓴꓽ ꓗꓪ ꓟꓸ ꓒ ꓕꓲ ꓟ ꓢꓲ ꓔ ꓢꓳ ꓟ ꓠꓲ ꓙꓵꓽ ꓔꓬ ꓟ ꓡꓳꓸ ꓔꓬ ꓟ ꓕꓱ ꓟ ꓔꓯ ꓐꓯ ꓫꓵꓽ ꓥ꓿ ꓖꓳ ꓡꓱ ꓠꓬꓲ ꓟꓲꓽ ꓡꓳꓸ ꓢꓴ ꓔꓯ ꓠꓬ ꓠꓬꓲꓽ ꓩꓴ ꓒꓵꓽ ꓠ ꓔ ꓥ ꓙꓳ꓿ ꓪ ꓔꓲ ꓔꓯ ꓒꓵꓽ꓾ ꓮꓽ ꓐꓽ ꓟ ꓔꓯ ꓒꓵꓽ꓾ ꓪꓴ-ꓢ ꓚꓳ ꓑꓸ ꓔꓯ ꓠꓬꓲꓽ ꓩꓴ ꓒꓵꓽ ꓕꓱ ꓡꓱ ꓐꓯ ꓐꓷ꓿ ꓕꓱ ꓟ ꓠꓽ ꓠꓲ ꓕꓲ ꓧꓪꓹ ꓕꓲ ꓧꓪꓹ ꓓꓵꓽ ꓙꓽ ꓕꓽ ꓪꓴꓸ ꓡꓰ ꓓꓵꓽ ꓙꓽ ꓓꓴ ꓖꓶ ꓙꓳˍ ꓥ꓿ ꓮꓸ ꓫꓵ ꓪꓴꓸ ꓠꓬꓲ ꓕꓱ ꓡꓱ ꓠꓬꓲꓽ ꓝꓸ ꓒꓵꓽ ꓐꓯˍ ꓥ ꓐꓯ ꓕꓽ ꓠꓬꓲꓽ ꓝꓸ ꓒꓵꓽ ꓐꓯˍ ꓟ ꓠꓬ ꓬꓲ ꓪꓽ ꓠꓲ ꓟꓸ ꓔ ꓟ ꓐꓯ ꓘꓶꓽ ꓠꓯ ꓪꓴ-ꓢ ꓐꓯ ꓘꓶꓽ ꓥ ꓟ ꓑꓶꓸ ꓓꓴ ꓪꓴ-ꓢ ꓔꓯ ꓒꓵꓽˍ ꓟ ꓡꓰ ꓐꓰ ꓒꓵꓽ ꓖꓶ꓿ ꓮ ꓕꓯ ꓪꓴ-ꓢ ꓬꓲ ꓝꓲ ꓓꓴ ꓔꓯ ꓒꓵꓽˍ ꓕꓯ ꓪꓴ-ꓢ ꓔꓯ ꓒꓵꓽˍ ꓟ ꓬꓯꓼ ꓡꓰ ꓥꓳ ꓡꓯ ꓥ꓿ ꓖꓳ ꓡꓱ ꓥ ꓟ ꓑꓶꓸ ꓓꓴ ꓒꓵꓽ ꓐꓯˍ ꓟ ꓕꓱ ꓟ ꓠꓬ ꓟꓸ ꓢꓴ ꓠꓲꓹ ꓟ ꓕꓽ ꓫꓸ ꓡꓰ ꓝꓲ ꓐꓯˍ ꓟ ꓬꓲ ꓟꓸ ꓟꓲꓽ ꓥ꓿ ꓮ ꓡꓲ ꓟꓸ ꓡꓰ ꓟꓸ ꓟꓽ ꓠ ꓕꓽ ꓬꓰ ꓐꓯ ꓡꓰ ꓡꓰ ꓕꓽ ꓫꓱꓽ ꓐꓯ ꓡꓰ ꓫꓱꓽ ꓔ ꓤ ꓟꓸ ꓒ ꓠꓲꓹ ꓟ ꓫꓸ ꓬꓲ ꓕꓽ ꓒꓵꓽ ꓫꓬꓹ ꓟꓽ ꓗ ꓡꓰ ꓥꓳ ꓝꓲ꓿ ꓟꓸ ꓒ ꓠꓲꓹ ꓐꓯ ꓕꓯ ꓤ ꓖꓴ ꓤ ꓡꓯꓸ ꓐꓴ ꓞꓳ ꓡꓯꓸ ꓪꓽ ꓡꓯꓸ ꓐꓴ ꓬꓲ ꓧꓹ ꓬꓰ ꓢꓲ ꓠꓬꓲ ꓪꓴ-ꓢ ꓚꓱꓹ ꓗꓪ ꓙꓲ ꓙꓲ ꓚ ꓡꓯ ꓐꓯ ꓕꓽ ꓠꓽ ꓠꓲ ꓡꓯꓼ ꓒꓯꓹ ꓟ ꓕꓲ ꓗꓪ ꓕꓲ ꓜꓴꓻ ꓚꓸ ꓡ ꓡꓳ ꓙꓳ ꓙꓳ ꓟꓲꓽ ꓙ ꓟ ꓟ ꓠꓲ ꓡꓯꓼ ꓕꓳ ꓟ ꓕꓲ ꓟ ꓬꓲ ꓜꓴꓻ ꓕꓲ ꓜꓴꓻ ꓙꓽ ꓖꓶ ꓦ ꓙꓳ ꓟꓸ ꓒꓳꓹ ꓗꓪ ꓡꓯꓼ ꓒꓯꓹ ꓢ ꓠꓹ ꓟ ꓟꓸ ꓟꓲ ꓚ ꓡꓯ ꓐꓯ ꓕꓽ ꓮꓽ ꓘꓶꓸ ꓗ ꓛꓲ꓿ ꓖꓳ ꓡꓱ ꓥ ꓟꓲ ꓖꓪ ꓕꓲ ꓣꓳ ꓘꓰꓹ ꓣꓳ ꓥꓪ ꓕꓲ ꓗꓳꓸ ꓛꓰꓹ ꓙꓳ ꓣꓳ ꓐꓯ ꓕꓽ ꓠꓽ ꓠꓲ ꓟꓸ ꓒ ꓠꓲꓹ ꓟ ꓫꓸ ꓙꓲ ꓖꓴ ꓟꓽ ꓙꓳ꓿ ꓪꓴꓸ ꓔꓯ ꓒꓵꓽˍ ꓟ ꓟꓽ ꓗ ꓡ꓿ ꓪꓴ-ꓢ ꓐꓯ ꓘꓶ ꓔꓯ ꓟꓽ ꓠ ꓠꓹ ꓟ ꓗ ꓡ꓿ ꓪꓴ-ꓢ ꓚꓳ ꓑꓸ ꓔꓯ ꓠꓬꓲꓽ ꓝꓸ ꓒꓵꓽ ꓐꓯˍ ꓟ ꓕꓱ ꓟ ꓠꓬ ꓟꓸ ꓔ ꓟ ꓡꓰ ꓐꓰ ꓠꓴ ꓬꓰ ꓠꓴ ꓛꓳ ꓠꓴ ꓠꓲꓽ ꓟ ꓡꓶꓸ꓿ ꓖꓳ ꓡꓱ ꓕꓯ ꓟꓸ ꓒ ꓠꓲꓹ ꓟ ꓟꓽ ꓫꓸ ꓡꓰ ꓪ꓿ ꓖꓳ ꓟ ꓠꓬ ꓒꓵꓽ ꓬꓯꓼˍ ꓟ ꓕꓱ ꓟ ꓥ ꓪ ꓐꓯ ꓠꓴ ꓟ ꓔꓯ ꓢꓲ ꓕꓱ ꓡꓱ ꓙꓽ ꓜꓲꓼ ꓠ ꓗꓹ ꓥ꓿ ꓟ-ꓕꓲ-ꓕꓳ 18 ꓕꓱ 18 ꓝꓲꓸ ꓗꓪ ꓐꓯ ꓕꓯ ꓕꓱ ꓡꓱ ꓐꓯ ꓥ꓿ ꓬꓰ-ꓢꓴ ꓡꓰ ꓒꓲ-ꓕꓱ ꓔꓯ ꓐꓯ ꓖꓶˍ ꓥꓳ꓿ ꓠꓴ ꓔꓯ ꓐꓯ ꓖꓶˍ ꓠꓲ ꓟꓸ ꓟꓲ ꓜꓴ ꓜꓴ ꓪꓴꓽ ꓟꓵ ꓜꓴ ꓜꓴ ꓢꓳ ꓕꓳ ꓒꓲꓹ ꓓꓴ ꓡꓰ ꓠꓴ ꓔꓯ ꓖꓶˍ ꓥ꓿ ꓠꓴ ꓠꓲ ꓞꓳꓹ ꓔ ꓠꓬ ꓥꓪ ꓠꓲ ꓖꓶ ꓞꓳꓹ ꓥ꓿ ꓠꓴ ꓠꓲ ꓩꓴ ꓗꓸ ꓠꓬ ꓥꓪ ꓠꓲ ꓖꓶ ꓩꓴ ꓗꓸ ꓥ ꓐꓯ ꓕꓯ ꓠꓬꓲꓸ ꓟꓲ ꓘꓴ ꓜꓲ ꓞꓳ ꓗꓪ ꓟꓲꓽ ꓙ ꓟꓲꓽ ꓡꓳꓸ ꓢꓴ ꓖꓪ ꓙꓱ ꓡꓯꓽ ꓘꓳ ꓢꓲ ꓕꓲ ꓣꓳ ꓟ ꓔꓯ ꓠꓬ ꓦ ꓐ ꓠꓬꓲꓽ ꓟ ꓛꓲ ꓕꓽ ꓦ ꓢꓲ ꓡꓯ ꓐꓯ ꓤ ꓠꓲ ꓪꓴ-ꓢ ꓠꓲ ꓖꓶ ꓕꓽ ꓙꓳ꓿ ꓮ ꓟꓶ ꓠꓽ ꓠꓲꓹ ꓪꓽ ꓔꓯ ꓠꓬꓲ ꓠꓽ ꓠꓬꓲ ꓢꓲ ꓠꓲ ꓓꓵꓽ ꓙ ꓒꓳꓹ ꓬꓲꓼ ꓡ ꓪ꓿ ꓖꓳ ꓡꓱ ꓠꓬꓲ ꓣꓳ ꓘꓴ ꓜꓲ ꓞꓳ ꓗꓪ ꓘꓳ ꓣꓴ ꓡꓯ ꓦ ꓐꓯ ꓕꓯ ꓪꓴ-ꓢ ꓠꓲ ꓖꓶ ꓘꓳ ꓣꓴ ꓙꓳ꓿ ꓙꓵꓽ ꓪ ꓟꓳꓻ ꓡꓰ ꓛꓲ ꓔ ꓪꓳ ꓫꓵꓽ ꓡꓯ ꓐꓯ ꓥ꓿ ꓳ ꓡꓱ ꓫꓵꓽ ꓟꓽ ꓙꓽ ꓜꓲꓼ ꓢꓲ ꓠꓯ ꓠꓴ ꓪꓽ ꓘꓴ ꓜꓲ ꓞꓳ ꓙꓳ ꓖꓼ ꓡꓰ ꓖꓼ ꓩꓴ ꓡ꓾ ꓗꓽ ꓡꓰ ꓗꓽ ꓩꓴ ꓡ꓾ ꓕꓽ ꓡꓰ ꓕꓽ ꓩꓴ ꓡ꓾ ꓪꓴ-ꓢ ꓥꓪ ꓠꓴꓽ ꓔꓯ ꓟꓽ ꓕꓽ ꓐꓯ ꓢꓲ ꓦ ꓡꓱ ꓐꓳ ꓐꓳˍ ꓐꓰ ꓠꓲ ꓕꓲ ꓚꓱꓹ ꓗꓪ ꓩꓴ ꓗꓹ ꓠꓬꓲ꓿ ꓠꓬꓲꓸ ꓟꓲ ꓘꓴ ꓜꓲ ꓞꓳ ꓕꓲ ꓟ ꓟ ꓗꓪ ꓝꓴꓲ ꓓꓽ ꓟ ꓬꓰ ꓦ ꓢꓲ ꓠꓲ ꓠꓬꓲˍ ꓢꓲ ꓠꓲ ꓪꓽ ꓟ ꓙꓲ ꓙꓲ ꓘꓴˍ ꓠꓬꓲ ꓢꓯꓼ ꓕꓵꓼ ꓠꓬꓲ ꓢꓲ ꓠꓬꓲˍ ꓟ ꓪꓴ-ꓢ ꓕꓲ ꓟ ꓥ꓾ ꓕꓲ ꓗꓪ ꓟ ꓪꓴ-ꓢ ꓕꓲ ꓟ ꓥ꓿ ꓪꓴ-ꓢ ꓠꓽ ꓬꓲ ꓕꓲ ꓟ ꓡꓰ ꓥꓳ ꓡꓯ꓿ ꓮ ꓡꓲ ꓗꓪ ꓓꓳꓽ ꓠꓬ ꓖꓳ ꓗꓪ ꓚꓬꓴ ꓔꓴ ꓡ꓿ ꓖꓳ ꓡꓱ ꓢꓲ ꓠꓲ ꓣꓳ ꓠꓬ ꓒꓵꓽ ꓡꓯꓽ ꓘꓳˍ ꓟ ꓠꓲꓹ ꓟ ꓗꓪ ꓐꓰ ꓠꓲꓹ ꓡꓶꓸ ꓢꓲꓽ ꓡꓶꓸ ꓢꓲ ꓠꓬꓲ ꓪꓴ-ꓢ ꓚꓱꓽ ꓠꓯꓸꓼ ꓗꓪ ꓛꓳ ꓫꓱꓽ ꓠꓹ ꓟ ꓘꓶꓻ ꓣꓱ ꓛꓲ ꓥ꓿ ꓑ ꓫꓬꓼ ꓵ ꓕꓳ ꓶ 16 ꓕꓱ 1 ꓝꓲꓸ ꓗꓪ ꓐꓰ ꓡꓳꓸ ꓠꓬ ꓕꓯ ꓘꓳ-ꓣ ꓐꓰ ꓓꓯ ꓕꓱ ꓠ ꓮ ꓐꓲ ꓣꓳ ꓟꓶ ꓐꓴ ꓠꓬ ꓟꓳ-ꓫꓲˍ ꓐꓰ ꓯ-ꓣꓳ ꓔꓯ ꓔꓳꓹ ꓟ ꓑꓶꓸ ꓓꓴ ꓟꓲ ꓠꓯ ꓠꓸ ꓦꓴ ꓧꓽ ꓡ ꓟꓷꓽ ꓠꓷꓹ ꓧꓽ ꓡ ꓢꓲ ꓢꓯꓸ ꓢꓯꓸ ꓡꓰ ꓖꓳ ꓓꓴꓽ ꓡꓰ ꓢ ꓙꓳ꓿ ꓮꓸ ꓥ ꓟ ꓑꓶꓸ ꓓꓴ ꓐꓯ ꓠꓲꓹ ꓫꓸ ꓟ ꓕꓱ ꓟ ꓠꓬ ꓪꓴ-ꓢ ꓟꓬꓱꓽ ꓗꓪ ꓢꓯꓼ ꓕꓵꓼ ꓢꓴ ꓐꓴ ꓔꓯ ꓠꓽ ꓠꓲ ꓠꓬꓲꓽ ꓕꓳꓸ ꓠꓬꓲꓽ ꓝꓸ ꓒꓵꓽ ꓙꓲꓽ ꓙꓳˍ ꓥ ꓐꓯˍ ꓟ ꓠꓬ ꓪꓴ-ꓢ ꓬꓲ ꓘꓶꓽ ꓥ ꓟ ꓑꓶꓸ ꓓꓴ ꓳꓸ ꓟ ꓔꓯ ꓔꓳꓹˍ ꓠꓬ ꓪꓴ-ꓢ ꓔꓯ ꓔꓳꓹˍ ꓟ ꓬꓯꓼ ꓡꓰ꓾ ꓳꓸ ꓟ ꓔꓯ ꓒꓵꓽˍ ꓠꓬ ꓪꓴ-ꓢ ꓔꓯ ꓒꓵꓽˍ ꓟ ꓬꓯꓼ ꓡꓰˍ ꓥ ꓐꓯ ꓓꓴ ꓟ ꓳꓸ ꓟ ꓢ ꓘꓶꓽ ꓕꓲ ꓘꓶꓽ ꓟ ꓠꓬ ꓖꓳ ꓟ ꓥ ꓪ꓿ ꓡꓲ ꓘꓶꓽ ꓕꓲ ꓘꓶꓽ꓾ ꓡꓲ ꓘꓶꓽ ꓕꓲ ꓘꓶꓽ ꓗꓪ ꓠꓬ ꓦ ꓡꓱ ꓢꓴ ꓐꓴ ꓠꓬ ꓕꓲ ꓣꓳ ꓛꓳꓽ ꓕꓲ ꓣꓳ ꓙꓽ ꓗꓴ ꓠꓲꓹ ꓠꓵ ꓫꓱꓸ ꓤ ꓡꓯꓽ ꓘꓳ ꓠ ꓗꓹ ꓡꓳ ꓐꓰ ꓐꓯˍ ꓟ ꓟꓸ ꓟꓲ ꓥ ꓡꓳ꓿ ꓟ-ꓕꓲ-ꓕꓳ ꓶ 25 ꓕꓱ 35꓾ ꓟ-ꓕꓲ 25 ꓕꓱ 35꓿ ꓕꓲ ꓗꓪ ꓥꓪ ꓠꓲ ꓵ ꓠꓲ 34 ꓗꓪ ꓙꓳ ꓕꓲ ꓕꓳ ꓤ ꓵ ꓠꓲ 25 ꓕꓱ 34꓿ ꓖꓳ ꓕꓯ ꓪ ꓔꓲ ꓠꓬ ꓡꓯꓼ ꓙ ꓕꓲ ꓛꓱꓽ ꓗꓪ ꓔꓬ ꓢꓴ ꓔꓯ ꓥꓪ ꓐꓹ ꓐ ꓡꓰ ꓖꓶ ꓡ ꓟ ꓶꓼ ꓤ ꓫꓱꓹ ꓤ ꓟꓶ ꓢꓴ ꓠꓴ ꓪꓽ ꓠꓬ ꓟꓵꓽ ꓚꓰꓼ ꓟꓲ ꓚꓰꓼ ꓕꓯˍ ꓡꓰ ꓠꓴ ꓪꓽ ꓐꓱ ꓶ ꓙꓽ ꓖꓶ ꓔ ꓟ ꓡꓯꓼ ꓪ ꓗꓴꓷꓼ ꓗꓪ ꓓꓵꓽ ꓡꓯ꓿ ꓮ ꓡꓲꓳ ꓐꓯ ꓠꓬ ꓥꓪ ꓦꓰꓼ ꓟꓷꓼˍ ꓕꓯ ꓠꓴ ꓪꓽ ꓥꓪ ꓔꓯ ꓖꓶ ꓤ ꓡꓺꓳ꓿ ꓥꓪ ꓢꓲꓹ ꓕꓯ ꓠꓴ ꓪꓽ ꓥꓪ ꓔꓯ ꓖꓶ ꓓꓳ ꓡꓺꓳ꓿ ꓥꓪ ꓞꓳ ꓬꓯꓼ ꓟꓴ ꓔꓬ ꓕꓯ ꓠꓴ ꓪꓽ ꓥꓪ ꓔꓯ ꓘꓳ ꓣꓴ ꓡꓺꓳ꓿ ꓥꓪ ꓙꓬꓽ ꓡꓯꓽ ꓟ ꓗꓪ ꓠꓴ ꓪꓽ ꓥꓪ ꓔꓯ ꓖꓶ ꓡꓺꓳ꓾ ꓖꓶ ꓗꓪ ꓡꓺꓳ꓿ ꓥꓪ ꓠꓻˍ ꓕꓯ ꓠꓴ ꓪꓽ ꓥꓪ ꓔꓯ ꓠꓬꓲ ꓙ ꓡꓺꓳ꓿ ꓐꓱ ꓓꓴꓽ ꓗꓪ ꓔꓬ ꓕꓯ ꓠꓴ ꓪꓽ ꓥꓪ ꓔꓯ ꓔꓱꓹ ꓠꓬꓲ ꓡꓺꓳ꓿ ꓖꓳ ꓕꓯ ꓔꓱꓹ ꓜꓳꓽ ꓢꓴ ꓡꓰ ꓒꓳꓹ ꓖꓶ ꓢꓲ꓾ ꓢꓲ ꓒꓽꓳ꓾ ꓥꓪ ꓠꓴꓽˍ ꓕꓯ ꓠꓴ ꓦꓰꓼ ꓟꓷꓼˍ ꓟ ꓟꓳꓻ ꓢꓲ ꓠꓴ ꓔꓯ ꓖꓶ ꓤ ꓠꓬꓲˍ ꓡ꓾ ꓠꓴ ꓢꓲꓽˍ ꓟ ꓟꓳꓻ ꓢꓲ ꓠꓴ ꓔꓯ ꓖꓶ ꓓꓳ ꓠꓬꓲˍ ꓡ ꓐꓯ ꓕꓯ ꓢꓲ ꓒꓽ ꓡꓰ ꓐꓯˍ ꓟ ꓠꓬ ꓡꓰ ꓐꓯˍ ꓡ꓿ ꓢꓲ ꓒꓽ ꓡꓰ ꓐꓯˍ ꓟ ꓠꓬ ꓕꓱ ꓡꓱ ꓐꓯ ꓪ꓿ ꓪ ꓔꓲ ꓡꓰ 40 ꓝꓲ ꓗꓪ ꓖꓳ ꓕꓯ ꓪ ꓔꓲ ꓡꓰ ꓬꓲ ꓪꓽ ꓔꓯ ꓠꓴ ꓪꓽ ꓔꓯ ꓥꓪ ꓕꓱ ꓕꓱ ꓐꓯ ꓖꓶˍ ꓠꓬꓲ ꓥꓪ ꓬꓲꓼ ꓥꓪ ꓠꓬꓲ ꓐꓴ ꓗꓳꓸ ꓡꓳ ꓗꓪ ꓮꓸ ꓫꓵ ꓚꓬꓹ ꓟꓽ ꓟꓵ ꓢꓴ ꓕꓲ ꓣꓳ ꓔꓯ ꓬꓰ ꓙˍ ꓟ ꓠꓬ ꓥꓪ ꓔꓯ ꓬꓰ ꓙˍ ꓟ ꓥꓳ꓿ ꓬꓰ-ꓢꓴ ꓬꓲ ꓬꓲꓼ ꓬꓲ ꓠꓬꓲ ꓐꓯˍ ꓟ ꓕꓱ ꓟ ꓠꓬ ꓦ ꓡꓱ ꓢꓴ ꓪꓴ-ꓢ ꓤ ꓠꓱ ꓔꓯ ꓐꓯ ꓔꓬ ꓫꓵꓽ ꓥ ꓪ꓿ ꓪꓴ-ꓢ ꓤ ꓠꓱ ꓠꓯꓸꓼ ꓗꓪ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹ ꓢꓲ ꓪꓴ-ꓢ ꓐꓯ ꓘꓶ ꓛꓳꓽ ꓞꓲ ꓛꓳꓽ ꓑꓶ ꓟ ꓠꓯꓸꓼ ꓗꓪ ꓞꓳ ꓙꓳ ꓔꓬ ꓢꓴ ꓠꓬ ꓬꓰ-ꓢꓴ ꓬꓲ ꓬꓲꓼ ꓬꓲ ꓠꓬꓲ ꓐꓴ ꓥ ꓡꓳ꓿ ꓖꓳ ꓡꓱ ꓥ ꓟ ꓑꓶꓸ ꓓꓴ ꓬꓰ-ꓢꓴ ꓬꓲ ꓬꓲꓼ ꓬꓲ ꓠꓬꓲ ꓐꓴ ꓠꓬ ꓛꓳꓽ ꓒ ꓠꓴ ꓒ ꓐꓶꓽ ꓬꓰ ꓡꓽ ꓧꓶꓹ ꓮꓸ ꓫꓵ ꓐꓯ ꓓꓴ ꓟꓽ ꓙꓳ꓿ ꓮꓽ ꓙꓵ ꓡꓱꓸꓼ ꓠꓬ ꓕꓲ ꓦꓲ ꓗꓪ ꓟ ꓡꓽ ꓞꓳ ꓥ ꓪ꓿ ꓖꓳ ꓡꓱ ꓠꓬꓲ ꓕꓱ ꓕꓲ ꓜꓴꓻ ꓟ ꓦ ꓡꓱ ꓢꓴ ꓔꓲ ꓘꓴꓽ ꓠꓯꓸꓼ ꓗꓪ ꓮꓸ ꓔꓳꓸ ꓟ ꓦꓲ ꓟ ꓐꓬꓽ ꓢꓲ ꓠꓲ ꓮꓸ ꓫꓵ ꓡꓰ ꓣꓱꓽ ꓓꓴ ꓟꓽ ꓙꓳ ꓤ ꓮꓸ ꓗꓶꓸ ꓕꓲ ꓑꓯꓼ ꓬꓰ ꓙ ꓖꓶ꓾ ꓬꓰ-ꓢꓴ ꓔꓯ ꓮꓸ ꓗꓶꓸ ꓕꓲ ꓑꓯꓼ ꓬꓰ ꓙ ꓦ ꓟ꓾ ꓮꓸ ꓙꓳ ꓕꓲ ꓕꓷꓹ ꓬꓰ ꓙ ꓖꓶ ꓖꓳ ꓗꓪ ꓬꓰ ꓙ ꓦ ꓟ꓾ ꓠꓻ ꓙꓳ ꓒꓬꓽ ꓙꓳ ꓢꓲ ꓠꓲ ꓘꓳ ꓬꓰ ꓗꓪ ꓓꓳꓽ ꓡꓰ ꓡ ꓕꓯ ꓥ ꓠꓬ ꓡꓲ ꓡꓲ ꓬꓰ ꓠ ꓗꓹ ꓕꓯ ꓐꓶꓻ ꓓꓴ ꓟꓽ ꓙꓳ ꓕꓯ ꓕꓲ ꓒꓯꓼ ꓒꓯꓼ ꓐꓶꓻ ꓙ ꓥ ꓡ꓿ ꓥ ꓠꓬ ꓠꓯ ꓞꓲꓼ ꓦꓲ ꓗꓪ ꓟꓴ ꓓꓳ ꓣꓳ ꓚꓰꓹ ꓧꓳꓽ ꓙꓰ ꓥ ꓡ꓿ ꓕꓱ ꓟ ꓥ ꓟꓲ ꓥꓪ ꓮꓽ ꓘꓶꓸ ꓠꓻ ꓡꓰ ꓕꓯ ꓥꓪ ꓔꓯ ꓠꓴ ꓪꓽ ꓠꓲ ꓕꓱ ꓡꓱ ꓠꓻ ꓙꓳˍ ꓟ ꓗꓪ ꓬꓰ ꓙ ꓡ ꓐꓯˍ ꓟ ꓕꓱ ꓟ ꓪꓴꓸ ꓠꓬꓲ ꓐꓯ ꓡꓳ꓿ ꓖꓳ ꓠꓬꓲ ꓠꓬꓲꓸ ꓟꓲ ꓦ ꓡꓱ ꓢꓴ ꓐꓴ ꓠꓬ ꓬꓰ-ꓢꓴ ꓬꓲ ꓶꓽ ꓥ꓾ ꓬꓲ ꓫꓵꓽ ꓗꓪ ꓐꓰ ꓪꓴꓻ ꓔ ꓟ ꓕꓱ ꓗꓪ ꓡꓯꓼ ꓐꓳ ꓔꓶꓸ ꓔꓴ ꓗꓪ ꓐꓰ ꓢꓯꓼ ꓟꓬ ꓖꓶ ꓢꓲ ꓪꓴꓻ ꓔ ꓟ ꓬꓲ ꓟꓯꓸ ꓡꓰ ꓟ ꓬꓲ ꓦꓲ ꓗꓪ ꓔꓬ ꓒꓵꓽ ꓢꓲ ꓬꓲ ꓤ ꓠꓱ ꓥ꓿ ꓬꓲ ꓤ ꓠꓱ ꓔꓯ ꓬꓰ ꓙꓬ ꓤ ꓠꓱ ꓢ ꓖꓪ ꓢꓲ ꓒꓽ ꓬꓰ-ꓢꓴ ꓡꓰ ꓢꓲ ꓓꓶꓻ ꓟ ꓐꓯ ꓟꓴ ꓘꓶꓽ ꓟ ꓦꓬꓼ ꓠꓬꓲ ꓛꓲ ꓡ ꓤ ꓮ ꓠꓴ ꓪꓽ ꓕꓲ ꓜꓴ ꓠꓲ ꓠꓲꓹ ꓟ ꓙꓲ ꓒ ꓠꓲꓹ ꓟ ꓧꓹ ꓒ ꓮꓸ ꓓꓲꓽ ꓫꓱꓸ ꓤ ꓗꓴꓸ ꓥ꓾ ꓥꓪ ꓖꓶ ꓠꓴ ꓪꓽ ꓔꓯ ꓫꓱꓸ ꓤ ꓥ꓿ ꓡꓯꓻ ꓦ ꓟꓵꓽ ꓟꓽ ꓚꓰꓼ ꓟꓲ ꓟꓽ ꓚꓰꓼ ꓕꓯ ꓡꓰ ꓙꓽ ꓖꓶ ꓔ ꓟ ꓪꓴ-ꓢ ꓗꓴꓷꓼ ꓗꓪ ꓓꓵ ꓡꓯ ꓐꓯꓳ꓿ ꓮꓸ ꓓꓲꓽ ꓗꓹ ꓛꓲ ꓓꓴ ꓪꓴꓸ ꓡꓰ ꓐꓯ ꓡ ꓕꓽ ꓠꓽ ꓬꓳ-ꓠ ꓠꓲꓹ ꓟ ꓠꓽ ꓑꓹ ꓟ ꓠꓽ ꓠꓬ ꓛꓲ ꓗꓹ ꓛꓲ ꓡ ꓡꓰ ꓟꓽ ꓢꓷ꓿ ꓖꓳ ꓡꓱ ꓥ ꓟꓲ ꓓꓰ ꓗꓪ ꓝꓮꓲ ꓕꓲ ꓛꓱꓽ ꓟ ꓔꓯ ꓐꓯ ꓡ ꓕꓽ ꓥ꓿ ꓮꓸ ꓛꓲ ꓐꓰ ꓮ ꓣꓳ ꓐꓯ ꓟ ꓠꓯꓸꓼ ꓗꓪ ꓥ꓿ ꓠꓴ ꓪꓽ ꓠꓬ ꓥꓪ ꓦꓰꓽ ꓟꓶ ꓕꓯ ꓟꓽ ꓖꓶ ꓜꓽ ꓡ꓾ ꓥꓪ ꓢꓲ ꓕꓯ ꓥꓪ ꓔꓯ ꓟꓽ ꓖꓶ ꓓꓳ ꓡ꓿ ꓕꓲ ꓫꓵꓽ ꓠꓬ ꓟꓽ ꓧ ꓟꓽ ꓙꓲ ꓟꓽ ꓜꓳꓽ ꓟ ꓬꓰ ꓢꓴ ꓠꓴ ꓪꓽ ꓥꓪ ꓔꓯ ꓐꓰ ꓧꓹ ꓙꓰ ꓠꓲꓽ ꓪ ꓔꓲ ꓐꓰ ꓬꓲ ꓞꓲ ꓓꓴ ꓐꓴ ꓐꓱ ꓶ ꓙꓽ ꓖꓶ ꓔ ꓟ ꓗꓪ ꓙꓰ ꓐꓯ꓿ ꓳ ꓠꓲ ꓠꓲ ꓕꓲ ꓗꓪ ꓣꓳ ꓦ ꓡꓱ ꓢꓴ ꓐꓴ ꓬꓲ ꓒꓬꓸ ꓟ ꓬꓲ ꓙꓲꓽ ꓙꓳ ꓟ ꓠꓽ ꓫꓱꓸ ꓤ ꓡꓯꓽ ꓘꓳ ꓟ꓾ ꓙꓽ ꓗꓴ ꓡꓯꓽ ꓘꓳ ꓟ꓾ ꓮ ꓡꓲ ꓶ ꓟꓯꓻ ꓟꓽ ꓘꓴ ꓫꓵꓽ ꓕꓲ ꓫꓵꓽ ꓫꓵꓽ ꓟꓯꓻ ꓪ ꓡ ꓕꓯ ꓥ ꓕꓲ ꓒꓯꓼ ꓒꓯꓼ ꓤ ꓗꓳ ꓐꓳ ꓔ ꓐꓳ ꓔꓳ ꓙ ꓡꓯꓽ ꓘꓳ ꓟ ꓠꓽ ꓮ ꓘꓶꓻ ꓬꓲ ꓙꓲꓽ ꓙꓳ ꓫꓬꓼ ꓐꓷ꓿ ꓠꓴ ꓢꓴ ꓔꓯ ꓫꓱꓸ ꓤ ꓠꓬ ꓪꓴ-ꓢ ꓟꓲ ꓠꓴ ꓔꓯ ꓫꓱꓸ ꓤ꓿ ꓬꓰ-ꓢꓴ ꓟꓲ ꓥꓪ ꓦꓲ ꓟꓲ ꓠꓯ ꓗꓪ ꓔꓬ ꓕꓯ ꓥꓪ ꓔꓯ ꓮꓽ ꓘꓶꓻ ꓫꓱꓸ ꓤ ꓡ ꓐꓷ꓿ ꓥꓪ ꓠꓬꓲ ꓠꓴ ꓔꓯ ꓥꓪ ꓫꓱꓸ ꓤ ꓠꓴ ꓠꓬ ꓟꓵꓽ ꓟꓽ ꓚꓰꓼ ꓕꓯ ꓡꓰ ꓚꓰꓼ ꓔ ꓟ ꓗꓴꓷꓼ ꓗꓪ ꓓꓵꓽ ꓡꓯ ꓐꓯ ꓠ ꓗꓷ ꓡꓰ ꓐꓷ ꓐꓯ ꓠꓴ ꓟ ꓥꓪ ꓟ ꓠꓬ ꓣꓳ ꓚꓲ ꓟ ꓐꓯ ꓘꓶꓽ ꓥ ꓢꓲ ꓠꓲ ꓠꓬꓲꓸ ꓟꓲ ꓟꓲ ꓠꓯ ꓕꓱ ꓟ ꓠꓯꓸꓼ ꓗꓪ ꓟ-ꓕꓲ-ꓕꓳ ꓶ 6 ꓕꓱ 14 ꓝꓲꓸ 15 ꓝꓲꓸ ꓗꓪ ꓡꓳꓸ ꓠꓬꓲ ꓕꓯ ꓠꓴ ꓪꓽ ꓢꓴ ꓔꓯ ꓖꓼ ꓖꓶ ꓠꓬ ꓪꓴ-ꓢ ꓖꓶ ꓠꓴ ꓔꓯ ꓖꓼ ꓖꓶ ꓥ꓿ ꓪꓴꓸ ꓡꓰ ꓐꓯ ꓡꓯ ꓥ꓿ ꓠꓬꓲꓸ ꓟꓲ ꓣꓳ ꓠꓽ ꓟꓲ ꓠꓯ ꓞꓳ ꓤ ꓠꓽ ꓠꓲ ꓙꓲ ꓙꓲ ꓔꓯ ꓠꓲꓹ ꓟ ꓗꓷ ꓡꓯꓽ ꓘꓳ ꓡꓯꓼ ꓒꓯꓹ ꓡꓰ ꓟꓽ ꓧꓪ ꓡꓯꓽ ꓘꓳ ꓠꓬ ꓢꓶ ꓡꓰ ꓟꓽ ꓛꓳꓼ ꓡꓯꓽ ꓘꓳ ꓢꓲ ꓠꓲ ꓦ ꓡꓱ ꓓꓴ ꓟ ꓪꓽ ꓟ ꓕꓲ ꓠꓬꓲ ꓢ ꓧꓪ ꓘꓴ ꓔꓬ ꓪꓴ-ꓢ ꓠꓲ ꓠꓴ ꓔꓯ ꓥ ꓪ ꓟꓽ ꓐꓯˍ꓿ ꓮꓸ ꓫꓵ ꓪꓴꓸ ꓠꓬꓲ ꓔꓲ ꓖꓴ ꓕꓲ ꓟ ꓗꓪ ꓔꓲ ꓬꓰ ꓕꓽ ꓥ ꓟꓲ ꓠꓴ ꓙꓲ ꓙꓲ ꓕꓲ ꓒꓵꓹ ꓔꓲ ꓠꓹ ꓟ ꓐꓱ ꓔꓯꓹ ꓬꓰ ꓕꓽ ꓠꓴ ꓬꓲꓼ ꓠꓴ ꓠꓬꓲ ꓠꓲꓹ ꓟ ꓫꓸ ꓖꓴ ꓟ ꓟꓳꓻ ꓡ ꓕꓽ ꓕꓲ ꓗꓪ ꓕꓽ ꓔꓲ ꓡꓯ꓿ ꓛꓬꓹ ꓢꓶꓽ ꓖꓳ ꓢ ꓗꓹ ꓘꓶꓽ ꓓꓴ ꓗꓹ ꓘꓶꓽ ꓓꓴ ꓛꓬꓹ ꓢꓲ ꓡꓯꓼ ꓢꓲ ꓢꓲ ꓗꓪ ꓠꓴ ꓬꓲꓼ ꓠꓴ ꓠꓬꓲ ꓠꓲꓹ ꓟ ꓫꓸ ꓕꓽ ꓢꓲ ꓛꓳꓽ ꓒꓯꓹ ꓥꓪ ꓟꓲ ꓫꓵ ꓟꓲ ꓠꓴ ꓔꓯ ꓕꓱ ꓐꓯ ꓗꓷ ꓟ ꓕꓳ ꓚꓱꓹ ꓮ ꓡꓲ ꓬꓰ ꓟꓽ ꓠꓴ ꓫꓱꓸ ꓙ ꓡꓯ ꓥꓪ ꓮꓽ ꓘꓶꓸ ꓥꓳꓽ ꓡꓰ ꓪ ꓮ ꓟꓶ ꓚꓳ ꓕꓱ ꓟꓽ ꓣꓳ ꓛꓬꓻ ꓖꓴ ꓟ ꓬꓲ ꓢꓲ ꓪꓴꓸ ꓗꓪ ꓬꓲ ꓫꓬꓹ ꓤ ꓕꓲ ꓗꓪ ꓔꓲ ꓡꓯ꓿ ꓠꓴ ꓢꓴ ꓠꓴ ꓖꓼ ꓖꓶ ꓠꓬ ꓪꓴ-ꓢ ꓠꓴ ꓔꓯ ꓖꓼ ꓖꓶ ꓥꓳ꓿ ꓠꓴ ꓬꓲꓼ ꓠꓴ ꓠꓬꓲ ꓔꓯ ꓟꓽ ꓖꓼ ꓖꓶ ꓠꓬ ꓪꓴ-ꓢ ꓠꓴ ꓔꓯ ꓟꓽ ꓖꓼ ꓖꓶ꓿ ꓳ ꓟ ꓥ ꓟꓬ ꓘꓶꓻ ꓣꓳ ꓚꓲ ꓟ ꓥ꓿ ꓕꓲ ꓣꓳ ꓦ ꓕꓳ ꓶ 4 ꓕꓱ 20 ꓝꓲꓸ ꓗꓪ ꓡꓳꓸ ꓠꓬ ꓕꓯ ꓟꓳꓻ ꓓꓻ ꓟ ꓬꓲꓼ ꓤ ꓠꓬꓲ ꓤ ꓔꓯ ꓟꓽ ꓠꓲꓹ ꓠꓵ ꓢꓲ ꓟꓳꓻ ꓟꓽ ꓓ ꓟ ꓪꓴ-ꓢ ꓔꓯ ꓠꓲꓹ ꓠꓵ ꓡꓳ ꓐꓯ ꓟ ꓠꓬ ꓞꓳ ꓗꓷ ꓥ꓿ ꓬꓲ ꓕꓱ ꓡꓱ ꓐꓯ ꓐꓷ꓿ ꓖꓳ ꓡꓱ ꓥ ꓟ ꓑꓶꓸ ꓓꓴ ꓦ ꓡꓱ ꓢꓴ ꓐꓴ ꓗꓳꓸ ꓡꓳ ꓠꓯꓸꓼ ꓗꓪ ꓕꓱ ꓡꓱ ꓕꓲ ꓠꓲꓹ ꓕꓲ ꓪꓺꓼ ꓒꓬꓱꓼ ꓡ ꓠꓹ ꓟ ꓠꓬ ꓮ ꓘꓶꓻ ꓣꓳ ꓚꓲˍ ꓟ ꓐꓯ ꓘꓶ ꓥ꓿ ꓠꓲꓹ ꓟ ꓕꓽ ꓗꓷ ꓡꓯꓽ ꓘꓳ꓾ ꓠꓲꓹ ꓟ ꓕꓽ ꓠ ꓡꓯꓽ ꓘꓳ ꓐꓯ ꓥꓳꓽ ꓬꓰˍ ꓟ ꓠꓴ ꓚꓬꓹ ꓟꓶ ꓡꓯꓽ ꓥꓳ ꓐꓯ ꓠꓲꓹ ꓞꓲ ꓮ ꓟꓶ ꓡꓯꓽ ꓘꓳ ꓕꓳ ꓡ ꓢ ꓡꓰ ꓙꓳ꓾ ꓮꓸ ꓫꓵ ꓡꓰ ꓙꓳ꓿ ꓛꓳꓽ ꓒꓯꓹ ꓮꓽ ꓟꓲ ꓒ ꓠꓴ ꓔꓯ ꓪꓴꓸ ꓡꓰ ꓐꓯ ꓦꓬꓼ ꓓꓴ ꓟ ꓥ ꓮꓽ ꓘꓶꓸ ꓟꓽ ꓜꓳꓽ ꓡꓰꓳ꓿ ꓠꓲꓹ ꓞ ꓛꓰꓹ ꓖꓴ ꓟ ꓬꓲ ꓪꓴꓸ ꓕꓽ ꓠꓬ ꓪꓴ-ꓢ ꓟꓲ ꓠꓴ ꓔꓯ ꓔꓱꓹ ꓔꓱꓹꓼ ꓐꓰ ꓘꓳ ꓣꓴˍ ꓟ ꓪꓴ-ꓢ ꓤ ꓠꓱ ꓚꓵ ꓟ ꓕꓱ ꓟ ꓥꓳ꓿ ꓟꓽ ꓥ ꓢꓲ ꓠꓲ ꓣꓳ ꓠꓲꓹ ꓟꓲ ꓠꓯ ꓗꓪ ꓣꓳ ꓟꓳꓻ ꓓꓻˍ ꓟ ꓞꓳ ꓤ ꓕꓱ ꓟ ꓔꓯ ꓗꓪ ꓐꓰ ꓞꓳ ꓤ ꓔꓯ ꓧꓪꓸ ꓡꓰ ꓕꓽ ꓢꓲ ꓪꓴ-ꓢ ꓔꓯ ꓧꓪꓸ ꓡꓰ ꓓ꓿ ꓪꓴ-ꓢ ꓦꓲ ꓗꓪ ꓙꓰ ꓠꓹ ꓟ ꓠꓬ ꓣꓳ ꓬꓲꓼ ꓤ ꓠꓬꓲ ꓤ ꓐꓴ ꓗꓳꓸ ꓡꓳ ꓗꓪ ꓐꓰ ꓘꓳꓻ ꓖꓰ ꓠ ꓗꓹ ꓥ꓿ ꓪꓴ-ꓢ ꓖꓼ ꓖꓶ ꓡ ꓝꓲˍ ꓠꓬ ꓠꓴ ꓖꓼ ꓖꓶ꓾ ꓪꓴ-ꓢ ꓠꓲꓹ ꓠꓵ ꓡ ꓝꓲˍ ꓠꓬ ꓡ ꓝꓲ ꓠꓲꓹ ꓫꓵˍ ꓠꓬ ꓠꓴ ꓥ ꓟꓲ ꓬꓲꓼ ꓤ ꓠꓬꓲ ꓤ ꓔꓯ ꓠꓲꓹ ꓠꓵ ꓕꓱ ꓡꓱ ꓬꓰ ꓕꓯꓽ ꓢꓲ ꓕꓱ ꓡꓱ ꓕꓱ ꓡꓱ ꓐꓰ ꓓꓯ ꓬꓰ ꓠꓹ ꓪꓳ ꓫꓵꓽ ꓥ ꓐꓷ꓿ ꓖꓳ ꓡꓱ ꓠꓬꓲ ꓦ ꓡꓱ ꓢꓴ ꓐꓴ ꓠꓬ ꓕꓲ ꓠꓲꓹ ꓕꓲ ꓪꓺꓼ ꓬꓰ-ꓢꓴ ꓬꓲ ꓖꓳ ꓓꓱꓽ ꓗꓪ ꓟ ꓡꓯꓼ ꓗꓸ ꓡꓯꓼ ꓟꓲ ꓐꓴ ꓥ ꓟ ꓑꓶꓸ ꓓꓴ ꓙ ꓣꓳꓽˍ ꓟ ꓠꓲꓹ ꓟ ꓡꓰ ꓒꓲ-ꓡꓲ-ꓒꓲ ꓕꓳ ꓶ 2 ꓕꓱ 4 ꓝꓲꓸ ꓗꓪ ꓐꓯˍ ꓟ ꓡꓰ ꓐꓰ ꓚꓲ ꓛꓬ ꓕꓯꓽ ꓢꓲ ꓢꓴ ꓔꓯ ꓪ ꓜꓲ ꓒꓵꓽˍ ꓟ ꓚꓬꓹ ꓗꓴꓸ ꓢꓴ ꓬꓰ꓿ ꓣꓳ-ꓟ ꓕꓳ ꓶ 13 ꓕꓱ 8 ꓝꓲꓸ ꓗꓪ ꓡꓳꓸ ꓠꓬ ꓕꓯ ꓕꓱ ꓡꓱ ꓡꓳꓸ ꓟꓳꓻ ꓓꓻ ꓥ꓿ ꓠꓴ ꓪꓽ ꓟꓲ ꓠꓯ ꓗꓪ ꓢꓯꓸ ꓔꓬ ꓕꓯ ꓮꓸ ꓫꓵ ꓶꓻ ꓡꓯꓼ ꓟꓲ ꓕꓽ ꓐꓵ꓿ ꓠꓵꓻ ꓠꓲꓹ ꓶꓻ ꓡꓯꓼ ꓡꓰ ꓐꓵ꓿ ꓠꓲꓹ ꓠꓵ ꓢꓴ ꓔꓯ ꓠꓲꓹ ꓠꓵ ꓠꓬ ꓮꓸ ꓫꓵ ꓐꓵ ꓞꓹ ꓓꓴ ꓟꓶ ꓟꓽ ꓙꓳ꓿ ꓠꓴ ꓡꓰ ꓥꓪ ꓔꓯ ꓠꓲꓹ ꓠꓵ ꓥ ꓡꓰ ꓠꓴ ꓔꓯ ꓠꓲꓹ ꓠꓵ ꓪꓴꓸ ꓡꓯꓼ ꓥꓳ ꓡꓯ ꓕꓽ ꓣꓳ ꓡꓯ ꓗꓷ ꓝꓴꓲ ꓧꓳꓽ ꓗꓷ ꓡꓯ ꓥ꓿ ꓖꓳ ꓣꓳ ꓟ ꓥ ꓔꓯ ꓢ ꓕꓶꓹ ꓚꓴꓽ ꓡ ꓕꓽ ꓠꓲ ꓮ ꓡꓲ ꓗꓷ ꓥꓪ ꓬꓲ ꓔꓯ ꓜꓻ ꓕꓲ ꓜꓽ ꓘꓴ ꓖꓶ ꓜꓽ ꓐꓯ ꓥꓳ ꓐꓯ ꓠꓬꓲ ꓪꓴꓸ ꓟ ꓠꓲ ꓠꓴ ꓠꓵ ꓠꓲꓽ ꓪ ꓬꓲ ꓔꓯ ꓐꓵ ꓞꓹ ꓓꓴ ꓟ ꓥ ꓪ꓿ ꓣꓳ-ꓟ ꓕꓳ ꓶ 12 ꓕꓱ 20 ꓝꓲꓸ ꓗꓪ ꓠꓴ ꓔꓯ ꓛꓴꓽ ꓙꓳ ꓢꓴ ꓦꓰꓼ ꓟꓶˍ ꓕꓯ ꓬꓲ ꓔꓯ ꓖꓶ ꓜꓽ꓾ ꓬꓲ ꓢꓲꓽˍ ꓕꓯ ꓬꓲ ꓔꓯ ꓖꓶ ꓓꓳ ꓙꓳ꓿ ꓕꓱ ꓟ ꓠꓬ ꓪꓴ-ꓢ ꓤ ꓠꓱ ꓐꓴ ꓬꓲꓻ ꓒꓬꓸ ꓟ ꓕꓲ ꓟ ꓥ ꓐꓷ꓿ ꓮꓳ ꓟ ꓠꓬ ꓡꓲ ꓟ ꓥꓪ ꓟ ꓕꓲ ꓟ ꓟꓽ ꓦ ꓡꓱ ꓢꓴ ꓐꓱ ꓶ ꓙꓲˍ ꓟ ꓬꓰ ꓖꓶ꓿ ꓟꓽ ꓦ ꓡꓱ ꓢꓴ ꓐꓱ ꓶ ꓙꓲˍ ꓟ ꓬꓰ ꓖꓶ ꓠꓹ ꓟ ꓠꓬ ꓟ-ꓕꓲ ꓕꓳ ꓶ 5 ꓕꓱ 13 14 ꓝꓲꓸ ꓗꓪ ꓐꓳ ꓔ ꓡꓳ꓿ ꓠꓴ ꓪꓽ ꓠꓬ ꓟꓲ ꓠꓯ ꓗꓪ ꓔꓬ ꓢꓴ ꓐꓱ ꓶ ꓞꓼ ꓐꓳ ꓬꓰ꓾ ꓟꓲ ꓠꓯ ꓗꓪ ꓔꓬ ꓢꓴ ꓐꓱ ꓶ ꓠꓬꓲ ꓟꓳꓻ ꓓꓴ ꓬꓰ ꓐꓯˍ꓿ ꓠꓬꓲ ꓟꓳꓻ ꓓꓴ꓾ ꓠꓬꓲ ꓟꓳꓻ ꓓꓴ ꓐꓯˍ ꓟ ꓠꓬ ꓕꓱ ꓮꓸ ꓔꓳꓸ ꓕꓱ ꓟ꓾ ꓮꓸ ꓔꓳꓸ ꓙꓽ ꓕꓱ ꓟ ꓔꓶꓸ ꓔ ꓥ ꓟꓲ ꓢꓲꓽ ꓒ ꓢꓲꓽ ꓟ ꓐꓴ ꓔꓯ ꓬꓲ ꓫꓳꓸ ꓐꓶ ꓛꓲˍ ꓥ꓿ ꓠꓴ ꓦ ꓐ ꓕꓲ ꓟ ꓠꓬ ꓜꓱꓽ ꓗꓷ ꓪ ꓒꓴ ꓐꓶ ꓛꓲ ꓥ꓿ ꓙꓬꓽ ꓫꓳꓸ ꓟꓬꓸ ꓥ ꓟꓲ ꓙꓬꓽ ꓫꓳꓸ ꓕꓱ ꓟ ꓟꓬ ꓖꓴ ꓡꓰˍ ꓥ꓿ ꓪꓴꓸ ꓡꓰ ꓥ ꓟꓲ ꓦꓲ ꓗꓪ ꓔꓬ ꓢꓴ ꓐꓱ ꓶ ꓠꓬ ꓬꓲ ꓧꓽ ꓖꓴ ꓬꓲ ꓣꓱꓽ ꓬꓯꓼ ꓖꓴ ꓙꓳˍ ꓓꓴ ꓟ ꓥꓳ꓿ ꓞꓼ ꓐꓳ ꓥ ꓟꓲ ꓞꓼ ꓐꓳ ꓕꓲ ꓟ ꓥ ꓟꓲ ꓧꓪꓽ ꓕꓲ ꓡꓴꓽ ꓔꓯ ꓪꓴꓽ ꓒꓬꓽ ꓕꓲ ꓡꓴꓽ ꓔꓯ ꓗꓷ ꓔ ꓥ ꓟꓲ ꓮꓽ ꓢꓳ ꓐꓹ ꓞꓼ ꓐꓳ ꓟ ꓕꓲ ꓞꓳ ꓛꓲ ꓔꓲ ꓗꓷ ꓪꓴꓽ ꓬꓯꓼ ꓗꓪ ꓙꓬ ꓢꓯꓸ ꓐꓯ ꓢꓲ ꓕꓲ ꓡꓰ ꓖꓴ ꓠꓬꓲ ꓖꓶ ꓞꓼ ꓐꓳ ꓟ ꓠꓽ ꓟꓽ ꓟꓳꓻ ꓡ꓿ ꓮꓽ ꓙꓵ ꓟꓬ ꓖꓴ ꓮꓽ ꓙꓵ ꓧꓶꓽ ꓡꓰ ꓖꓴ ꓞꓼ ꓐꓳ ꓬꓲ ꓗꓳ ꓓꓱꓽ ꓠꓬ ꓙꓲ ꓘꓳ ꓡꓰ ꓡꓳꓸ ꓕꓳ ꓖꓳ ꓡꓱ ꓥ ꓟꓲ ꓮꓸ ꓔꓳꓸ ꓥ ꓟꓲ ꓮꓸ ꓔꓳꓸ ꓟ ꓮꓽ ꓘꓶꓸ ꓡꓯꓸ ꓖꓶ ꓣꓳ ꓮꓽ ꓘꓶꓸ ꓙꓲ ꓖꓴ ꓙꓳˍ ꓥ ꓟꓲ ꓮꓸ ꓔꓳꓸ ꓒꓵꓽ ꓐꓶ ꓠ ꓔ ꓮ ꓪꓴꓸ ꓟ ꓙꓲ ꓘꓳ ꓡꓰ ꓠ ꓔ ꓥꓳ꓿ ꓦ ꓡꓱ ꓢꓴ ꓐꓴ ꓠꓬ ꓟꓽ ꓦ ꓡꓱ ꓢꓴ ꓟꓲꓽ ꓙꓬ ꓗꓪ ꓙꓲ ꓘꓳ ꓡꓰ ꓝꓲ ꓐꓯˍ ꓟ ꓬꓲ ꓟꓸ ꓟꓲꓽ ꓥ꓿ ꓮ ꓡꓲꓳ ꓐꓯ ꓠꓬ ꓞꓼ ꓐꓳ ꓬꓲ ꓘꓴꓽ ꓠꓯꓸꓼ ꓗꓪ ꓓꓵꓽ ꓡꓰ ꓕꓯ ꓞꓼ ꓐꓳ ꓠꓬ ꓬꓲ ꓟꓲ ꓓꓳꓽˍ ꓟꓽ ꓙꓳ꓾ ꓞꓼ ꓐꓳˍ ꓟꓽ ꓬꓲ ꓑꓲꓽˍ ꓟꓽ ꓟꓳ꓿ ꓠꓬꓲꓸ ꓟꓲ ꓣꓳ ꓦ ꓡꓱ ꓢꓴ ꓥ ꓟꓲ ꓟꓽ ꓦ ꓡꓱ ꓢꓴ ꓟꓲꓽ ꓙꓬ ꓗꓪ ꓠꓽ ꓠꓲ ꓠꓬꓲ ꓟꓳꓻ ꓓꓴ ꓬꓰ ꓞꓼ ꓐꓳ ꓬꓰ ꓐꓯˍ ꓟ ꓠꓬ ꓔꓯ ꓥꓳꓽ ꓕꓲ ꓟ ꓐꓯ ꓕꓯ ꓠꓬ ꓢꓴ ꓠꓲ ꓟꓽ ꓦ ꓡꓱ ꓢꓴ ꓠꓲ ꓣꓳ ꓔꓯ ꓟꓳꓻ ꓓꓴ ꓪ ꓕꓲ ꓕꓶꓻ ꓙꓵꓽ ꓡ ꓪ꓾ ꓣꓳ ꓟꓳꓻ ꓓꓴ ꓖꓴ ꓐꓬ ꓖꓴ ꓪ꓾ ꓬꓲ ꓖꓶ ꓞꓳ ꓫꓸ ꓞꓳ ꓐꓲ ꓡꓰ ꓮꓸ ꓫꓵ ꓟꓳꓻ ꓓꓴ ꓫꓸ ꓒꓵꓽ ꓡꓰ ꓐꓶ ꓓꓴ ꓟꓽ ꓙꓳ꓿ ꓕꓱ ꓡꓱ ꓗꓷ ꓕꓽ ꓠꓯ ꓥ ꓪ꓿ ꓠꓴ ꓠꓲꓽ ꓥ ꓔꓯ ꓗꓽ ꓫꓵꓸ ꓫꓵꓸ ꓙꓵꓽ ꓡ ꓥ꓿ ꓖꓳ ꓡꓱ ꓥ ꓟꓲ ꓥ ꓖꓶ ꓪꓴ-ꓢ ꓤ ꓠꓱ ꓥ꓿ ꓠꓴ ꓥꓪ ꓔꓯ ꯊꓱ ꓡꓱ ꓙꓵꓽ ꓡ ꓥ ꓟꓲ ꓥꓪ ꓠꓴ ꓔꓯ ꓠꓽ ꓠꓲ ꓬꓲ ꓐꓶꓻ ꓠꓬ ꓟꓽ ꓘꓴꓹ ꓤ ꓪ꓿ ꓟꓽ ꓥ ꓪ ꓐꓯ ꓠꓴ ꓔꓯ ꓙꓲ ꓙꓲ ꓘꓴꓹ ꓤ ꓠꓴ ꓔꓳꓸ ꓫꓵꓽ ꓠꓴ ꓕꓱ ꓟ ꓟꓽ ꓓ ꓟꓽ ꓞ ꓠꓴ ꓞꓳꓸ ꓥ꓿ ꓖꓳ ꓠꓬꓲ ꓠꓴ ꓖꓶ ꓟꓽ ꓙꓳˍ ꓐꓷ ꓡ꓿ ꓠꓴ ꓮ ꓡꓯꓼ ꓐꓶ ꓐ ꓡ ꓖꓳ ꓡꓯꓼ ꓐꓶ ꓡꓯ ꓐꓯ ꓡ꓿ ꓪꓴꓸ ꓕꓽ ꓣꓳ ꓞꓳ ꓣꓳ ꓡꓰ ꓣꓳ ꓕꓲ ꓛꓱꓽ ꓟ ꓙꓲ ꓘꓳ ꓡꓰ ꓡꓰ ꓥ꓿ ꓮ ꓣꓳ ꓡꓳꓸ ꓘꓶꓸ ꓫꓬꓹ ꓠ ꓡꓳ ꓮꓽ ꓟꓬꓹ ꓠꓻ ꓡꓰ ꓟ ꓙꓲ ꓘꓳ ꓡꓰ ꓪꓳ꓿ ꓪꓴꓸ ꓡꓰ ꓥ ꓟꓲ ꓬꓲ ꓠꓲꓹ ꓟ ꓠꓯꓸꓼ ꓗꓪ ꓣꓳ ꓠꓲꓹ ꓕꓱ ꓡꓱ ꓬꓰ ꓖꓶˍ ꓕꓯ ꓣꓳ ꓞꓳꓹ ꓡꓰ ꓕꓯ ꓬꓲ ꓠꓲ ꓧꓪꓸ ꓡꓰ ꓪ ꓡꓰ ꓓꓵꓽ ꓙꓽˍ ꓥ ꓟꓲ ꓗꓸ ꓠꓯꓸ ꓢꓲꓽ ꓫꓬ ꓟ ꓠꓲꓹ ꓔꓯˍ ꓟꓲ ꓓꓵꓽ ꓙꓽ ꓛꓲ ꓡ ꓝꓲ꓿ ꓮ ꓣꓳ ꓪꓴ-ꓢ ꓡ ꓞꓳ ꓐꓯˍ ꓟ ꓠꓽ ꓮ ꓠꓬꓲ ꓔꓲ ꓠꓲꓹ ꓟ ꓙꓲˍ ꓟꓲ ꓥꓪ ꓠꓬꓲꓸ ꓟꓬ ꓟꓽ ꓦ ꓡꓱ ꓢꓴ ꓠꓲꓽ ꓡ ꓞꓳ ꓪꓴ-ꓢ ꓡ ꓠꓱ ꓟꓽ ꓥ ꓫꓵꓽ ꓕꓲ ꓣꓳ ꓔꓯ ꓔꓳꓹ ꓜꓳꓽ ꓡꓰˍ ꓐꓯ ꓥ ꓠꓬꓲꓸ ꓟꓬ ꓡꓰ ꓬꓰ ꓟꓽ ꓠ ꓙꓵꓽ ꓪꓴꓽ ꓢꓴ ꓐꓶꓽ ꓠꓽ ꓔꓲ ꓗꓷ ꓡꓰ ꓥꓪ ꓐꓯ ꓓꓴ ꓟ ꓬꓲ ꓠꓲꓹ ꓟ ꓠꓯꓸꓼ ꓗꓪ ꓕꓱ ꓡꓱ ꓠꓬꓲ ꓟꓳꓻ ꓓꓴ ꓟ ꓬꓲ ꓠꓯꓸꓼ ꓗꓪ ꓓꓵꓽ ꓡꓰ ꓓꓴ ꓫꓵꓽ ꓪꓴꓸ ꓡꓰ ꓫꓵꓽ ꓔꓯ ꓐꓯ ꓥ꓿ ꓦ ꓡꓱ ꓢꓴ ꓐꓴ ꓙꓲ ꓘꓳ ꓡꓰ ꓝꓲ ꓐꓯˍ ꓟ ꓕꓱ ꓟ ꓥ ꓠꓵꓻ ꓠꓲꓹ ꓗꓪ ꓟꓽ ꓦ ꓡꓱ ꓢꓴ ꓐꓴ ꓞꓼ ꓐꓳ ꓬꓰ ꓐꓯˍ ꓟ ꓕꓱ ꓡꓱ ꓥ꓿ ꓢꓴ ꓮꓸ ꓫꓵ ꓮꓸ ꓫꓵ ꓣꓳ ꓟꓲ ꓠꓯ ꓗꓪ ꓢꓲꓹ ꓢꓲ ꓡꓳ ꓐꓰ ꓔꓶ ꓢꓴ ꓥ ꓔꓯ ꓮ ꓣꓱꓽ ꓟ ꓓꓳ ꓡ ꓤꓲ ꓠꓬ ꓮꓽ ꓟꓲ ꓫꓵꓻ ꓟꓲ ꓤꓲ ꓕꓲ ꓜꓲꓽ ꓟ ꓡꓰ ꓕꓲ ꓦ ꓥꓪꓽ ꓞꓲ ꓪꓴꓻ ꓔ ꓟ ꓔꓶ ꓔ ꓟ ꓖꓪ ꓗꓯ ꓡꓰ ꓐꓯ ꓐꓵꓽ ꓥ ꓪꓴꓻ ꓔ꓿ ꓮ ꓐꓶ ꓗꓷ ꓠꓲꓹ ꓟ ꓠꓴ ꓮ ꓡꓲ ꓗꓹ ꓕꓲ ꓗꓷ ꓥ꓿ ꓠꓴ ꓮ ꓣꓱꓽ ꓟ ꓓꓳ ꓡ ꓐꓴ ꓢꓲ ꓕꓲ ꓡꓱ ꓐꓵꓽ ꓐꓷ ꓡꓰ ꓐꓯ ꓐꓯ ꓡꓯꓽ ꓘꓳ ꓠ ꓗꓷ ꓡꓰ ꓕꓯ ꓣꓳ ꓮ ꓡꓲ ꓬꓰ ꓠ ꓔ꓿ ꓠꓴ ꓮ ꓣꓱꓽ ꓔꓯ ꓖꓶ ꓠꓴ ꓝꓲꓸ ꓫꓵꓽ ꓟꓽ ꓥ꓿ ꓖꓳ ꓡꓱ ꓥ ꓟꓲ ꓠꓴ ꓖꓶ ꓮꓽ ꓚꓵ ꓐꓯ ꓟꓽ ꓪ ꓜꓽ ꓟꓴ ꓟ ꓑꓶꓸ ꓓꓴ ꓮ ꓣꓱꓽ ꓟꓯꓻ ꓐꓵꓽ ꓗꓷ ꓐ ꓥ ꓔꓯ ꓒꓵꓽ ꓠꓲꓹ ꓕꓲ ꓠꓬ ꓒꓵꓽ ꓥ꓿ ꓖꓳ ꓡꓱ ꓥ ꓠꓴ ꓔꓯ ꓕꓲ ꓠꓬ ꓖꓶ ꓡꓯꓹ ꓖꓴ ꓠꓬ ꓖꓶ ꓡꓯꓹ ꓖꓴ ꓟꓽ ꓐꓯ ꓗꓹ꓿ ꓥ ꓠꓽ ꓪꓴ-ꓢ ꓤ ꓠꓱ ꓥ ꓠꓴ ꓢꓪꓸ ꓢꓲ ꓠꓴ ꓠꓲꓹ ꓟ ꓗꓪ ꓚꓬꓹ ꓢꓲ ꓠꓴ ꓖꓶ ꓡ ꓡꓰ ꓥꓪ ꓘꓳ ꓣꓴ ꓟꓽ ꓖꓶ ꓡ ꓡꓰ ꓥꓪ ꓠꓽ ꓬꓰ ꓥꓳ꓿ ꓥ ꓠꓽ ꓠꓴ ꓔꓯ ꓠꓲꓹ ꓟ ꓟꓽ ꓢ ꓓꓴ ꓟꓽ ꓙꓳ꓿ ꓐꓲ ꓕꓯ ꓬꓲ ꓖꓶ ꓠꓲꓹ ꓟ ꓮꓽ ꓘꓶꓸ ꓗꓹ ꓛꓲ ꓪꓴꓸ ꓕꓯ ꓞꓳ ꓤ ꓠꓬ ꓪꓴꓸ ꓠꓶꓸ ꓙꓳ ꓢꓴ ꓥ ꓟ ꓑꓶꓸ ꓓꓴ ꓓꓵꓽ ꓙꓽ ꓘꓴ ꓡꓯ ꓥ꓿ ꓮ ꓠꓽ ꓬꓲ ꓢꓲ ꓜꓲ ꓟ ꓕꓲ ꓦ ꓥꓪꓽ ꓞꓲ ꓒꓵꓽ ꓟ ꓥꓪꓽ ꓜꓲ ꓟ ꓠꓽ ꓬꓲ ꓕꓲ ꓠꓬ ꓒꓵꓽ ꓐꓷ ꓡꓯ꓿ ꓪꓴꓸ ꓠꓬꓲ ꓬꓲ ꓟꓽ ꓐꓯ ꓡ ꓖꓶ ꓠꓬ ꓠꓲꓽ ꓞꓹ ꓠꓲꓽ ꓞꓹ ꓗꓪ ꓚꓳ ꓧꓪ ꓐꓰ ꓖꓶ ꓔꓯ ꓤ ꓕꓲ ꓬꓲꓼ ꓠꓽ ꓔ ꓥꓳ ꓐꓯ꓿ ꓓꓵꓽ ꓙꓽ ꓗꓴꓸ ꓢ ꓕꓲ ꓓꓵꓽ ꓙꓽ ꓗꓴꓸ ꓥꓳ ꓡꓯ ꓗꓷ꓿ ꓖꓳ ꓡꓱ ꓥ ꓟꓲ ꓟꓽ ꓦ ꓡꓱ ꓢꓴ ꓪꓴ-ꓢ ꓔꓯ ꓟꓽ ꓙꓳ ꓒꓵꓽ ꓢꓲ ꓔꓳꓹ ꓜꓳꓽ ꓡ ꓕꓽ ꓠꓽ ꓘꓰꓽ ꓡꓰ ꓘꓰꓹ ꓠꓬ ꓟꓽ ꓟꓶ꓿ ꓜꓲ ꓞꓳꓹ ꓟ ꓠꓴ ꓮ ꓔꓯ ꓤ ꓡꓯꓼ ꓧꓹ ꓥꓳ ꓐꓯ ꓠꓬ ꓧꓪꓽ ꓕꓴ ꓧꓪꓽ ꓟ ꓚ ꓞꓳ ꓪꓴꓽ ꓞꓳ ꓟ ꓚ ꓙꓰ ꓓꓴ ꓥꓳ꓿ ꓠꓬꓲ ꓟꓲ ꓙꓲ ꓙꓲ ꓩꓴ ꓐꓯ ꓓꓴ ꓟ ꓕꓱ ꓡꓱ ꓗꓷ ꓡ ꓥꓳ꓿ ꓖꓳ ꓡꓱ ꓠꓬꓲ ꓢꓴ ꓟꓲꓽ ꓓꓯꓽ ꓗꓪ ꓦ ꓡꓱ ꓢꓴ ꓐꓴ ꓠꓬ ꓟꓽ ꓦ ꓡꓱ ꓢꓴ ꓟꓲꓽ ꓓꓯꓽ ꓗꓪ ꓠꓬ ꓕꓱ ꓡꓱ ꓞꓳ ꓡꓰ ꓝꓲ ꓪ꓿ ꓮ ꓔꓯ ꓤ ꓞꓳ ꓡꓰ ꓝꓲ ꓪ ꓕꓽ ꓠꓬ ꓣꓳ ꓠꓬꓲ ꓟꓳꓻ ꓓꓴ ꓟ ꓠꓬ ꓙꓲˍ ꓟ ꓠꓲꓹ ꓟ ꓙꓲˍ ꓟ ꓪꓴ-ꓢ ꓬꓲ ꓠꓬꓲ ꓟꓳꓻ ꓓꓴ ꓒꓬꓱꓽ ꓟ ꓠꓬ ꓕꓱ ꓡꓱ ꓡꓯꓸ ꓖꓶ ꓠꓹ ꓪꓽ ꓫꓬꓹ ꓐꓷ ꓐꓯ ꓓꓴ ꓟ ꓔꓯ ꓢꓲ ꓕꓱ ꓡꓱ ꓙꓻ ꓡꓯꓽ ꓘꓳˍ ꓥ꓿ ꓕꓱ ꓟ ꓠꓬ ꓦ ꓡꓱ ꓢꓴ ꓐꓴ ꓬꓰ ꓒꓬꓸ ꓟ ꓟꓸ ꓟꓲꓽ ꓥ ꓪ ꓐꓰ ꓢꓯꓼ ꓖꓶ ꓠꓲꓹ ꓫꓵˍ ꓥ꓿ ꓣꓳ ꓟ ꓕꓳ ꓶ 12 ꓕꓱ 14 ꓝꓲꓸ ꓗꓪ ꓗꓸ ꓧꓪ ꓢꓴ ꓔꓯ ꓶꓼ ꓥꓳꓽ ꓙꓱꓽ ꓖꓶ ꓙ꓾ ꓛꓴꓽ ꓙꓳ ꓢꓴ ꓔꓯ ꓖꓶ ꓤ ꓖꓶ ꓓꓳ ꓐꓰ ꓮꓽ ꓢꓳ ꓣꓳ ꓟ ꓕꓳ ꓶ 12 ꓕꓱ 20 ꓝꓲꓸ ꓗꓪ ꓐꓯˍ ꓟ ꓔꓯ ꓕꓽ ꓟꓲ ꓡꓰ ꓝꓲ꓿ ꓬꓲ ꓟꓶꓽ ꓕꓲ ꓘꓶꓽ ꓗꓪ ꓛꓳ ꓘꓶꓽ ꓕꓲ ꓘꓶꓽ꓾ ꓛꓳ ꓘꓶꓽ ꓕꓲ ꓘꓶꓽ ꓗꓪ ꓠꓬ ꓪꓴ-ꓢ ꓐꓰ ꓮ ꓕꓯꓽ ꓟꓲ ꓫꓱꓽ꓿ ꓪꓴ-ꓢ ꓐꓰ ꓮ ꓕꓯꓽ ꓟꓲ ꓫꓱꓽ ꓐꓯˍ ꓟ ꓕꓱ ꓟ ꓠꓽ ꓠꓲ 1 ꓕꓲ-ꓢ-ꓡꓳ-ꓠꓲ-ꓬ ꓕꓳ 5 ꓕꓱ 17 ꓝꓲꓸ ꓗꓪ ꓟꓽ ꓠꓽ ꓠ ꓪꓽ ꓘꓴ ꓐꓯˍ ꓟ ꓠꓬ ꓮ ꓕꓯꓽ ꓟꓲ ꓫꓱꓽ ꓐꓯˍ ꓟ ꓠꓬ ꓕꓱ ꓮꓸ ꓔꓳꓸ ꓙꓽ ꓟ ꓕꓱ ꓢꓪꓸ ꓦꓲ ꓗꓪ ꓥꓳ꓿ ꓕꓱ ꓗꓪ ꓟꓲꓽ ꓦꓲ ꓒꓲꓽ ꓓꓴ ꓒꓲꓽ ꓡ ꓟ ꓙꓵꓽ ꓟ ꓠꓬ ꓚꓬꓴ ꓔꓲ ꓫꓬ ꓔꓽ ꓗꓪ ꓠꓴ ꓪꓽ ꓙꓲ ꓝꓴ ꓢꓴ ꓖꓶ ꓙꓳˍ ꓐꓷˍ ꓥꓳ꓿ ꓥ ꓗꓪ ꓬꓲ ꓒꓱ ꓓꓽ ꓟ ꓬꓲꓻ ꓞꓰꓻ ꓓꓽ ꓟ ꓫꓬꓼ ꓤꓶ ꓠꓴ ꓗꓪ ꓚꓬꓴ ꓮꓸ ꓔꓳꓸ ꓙꓽ ꓟ ꓬꓲ ꓙꓳꓽ ꓔꓯ ꓙꓵꓽ ꓚꓰꓽ ꓟ ꓠꓽ ꓮ ꓡꓲ ꓫꓵꓻ ꓔ ꓡꓰ ꓔ ꓙꓳ ꓝꓸ ꓩꓴ ꓓꓽ ꓮ ꓡꓲ ꓶ ꓡꓰ ꓠꓲ ꓠꓬ ꓪꓽ ꓚꓲ ꓪꓽ ꓔ ꓥ ꓕ ꓑꓳꓸ ꓗꓪ ꓮꓸ ꓔꓳꓸ ꓢꓯꓼ ꓟ ꓡꓺꓳ ꓡꓯ ꓥ꓿ ꓪꓴ-ꓢ ꓐꓰ ꓮ ꓕꓯꓽ ꓟꓲ ꓝꓸ ꓞꓹ ꓐꓯˍ ꓟ ꓠꓬ ꓮꓸ ꓔꓳꓸ ꓙꓽ ꓒꓱ ꓟ ꓗꓪ ꓠꓴ ꓙꓵꓽ ꓚꓰꓽ ꓟ ꓕꓯ ꓡꓰ ꓝꓸ ꓞꓹ ꓐꓱ ꓫꓵꓽ ꓬꓲ ꓟꓸ ꓟꓲꓽ ꓥ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓠꓽ ꓟꓽ ꓠꓽ ꓠ ꓪꓽ ꓘꓴ ꓐꓯ ꓓꓴ ꓟ ꓠꓽ ꓮ ꓡꓲ ꓪꓴ-ꓢ ꓔꓯ ꓟꓳꓼ ꓡꓳ ꓡꓰ ꓜꓻ ꓜꓻ ꓡꓰ ꓬꓲꓼ ꓔ ꓡꓰ ꓓꓵꓽ ꓙꓽ ꓡꓰ ꓪꓴ-ꓢ ꓠꓲꓹ ꓟ ꓟꓽ ꓫꓸ ꓡꓰ ꓠꓹ ꓟ ꓞꓳ ꓙꓳˍ ꓟ ꓔꓯ ꓐꓱ ꓫꓵꓽ ꓥ꓿ ꓮ ꓬꓲ ꓥꓪ ꓢꓲ ꓒꓽ ꓬꓰ-ꓢꓴ ꓠꓬ ꓥꓪ ꓐꓱ ꓡꓯꓼ ꓐꓳ ꓔꓶꓸ ꓓꓴ ꓗꓪ ꓢꓯꓼ ꓟꓬ ꓖꓶ ꓢꓲ ꓕꓱ ꓡꓱ ꓫꓵꓻ ꓙ ꓗꓷ ꓪ꓿ ꓥꓪ ꓔꓯ ꓠꓬ ꓬꓲ ꓟꓯꓸ ꓡꓰ ꓟꓽ ꓡꓰ ꓐꓰ ꓒꓵꓽˍ ꓗꓪ ꓛꓲ ꓬꓲ ꓙꓵꓽ ꓠꓬꓲꓸ ꓕꓲ ꓗꓪ ꓔꓬ ꓗꓪ ꓛꓲ ꓕꓱ ꓠꓬ ꓛꓲ ꓕꓯ ꓔꓴ ꓩꓴ ꓡ ꓓꓳꓹ ꓟꓴ ꓩꓴ ꓡ ꓕꓽ ꓥꓪ ꓢꓲ ꓒꓽ ꓥꓪ ꓔꓯ ꓠꓲꓹ ꓠꓵ ꓢꓴ ꓥꓪ ꓬꓰ-ꓢꓴ ꓠꓲꓹ ꓟ ꓫꓸ ꓡꓰˍ ꓥ ꓢꓶ꓿ ꓢꓲꓽ ꓫꓬ ꓟ ꓥꓪ ꓠꓯꓸꓼ ꓗꓪ ꓔꓬ ꓟ ꓬꓲ ꓠꓲꓹ ꓟ ꓠꓻ ꓡꓰˍ ꓥ ꓢꓶ꓿ ꓕꓱ ꓡꓱ ꓓꓵꓽ ꓙꓽ ꓗꓴˍ ꓟ ꓠꓬ ꓪꓴ-ꓢ ꓔꓯ ꓮ ꓕꓯꓽ ꓟꓲ ꓝꓸ ꓞꓹ ꓟ ꓥꓳ꓿ ꓮ ꓔꓲ ꓗꓪ ꓟꓲꓽ ꓙ ꓢꓴ ꓖꓶ ꓟꓽ ꓟꓳꓻ꓾ ꓣꓳ ꓕꓲ ꓘꓹ ꓢꓴ ꓖꓶ ꓟꓽ ꓟꓳꓻ꓾ ꓔꓲ ꓗꓪ ꓐꓶ ꓬꓰ ꓙꓳ ꓙꓳ ꓠꓬꓹ ꓐꓴ ꓠꓲ ꓟꓽ ꓛꓲ ꓟꓽ ꓛꓲ ꓕꓲ ꓑ ꓮ ꓡꓲ ꓬꓰ ꓟ ꓬꓰ ꓡꓯ ꓐꓯ ꓠꓴ ꓟ ꓪꓴꓸ ꓡꓰ ꓓꓵꓽ ꓙꓽ ꓡ ꓥꓳ ꓐꓯ ꓠꓲ ꓪꓴ-ꓢ ꓔꓯ ꓠꓲ ꓪꓴꓸ ꓬꓲ ꓐꓵꓹ ꓟꓽ ꓞꓲ ꓠꓵ ꓬꓰ ꓢꓲ ꓐꓯ ꓠꓴ ꓟ ꓕꓲ ꓢꓪꓸ ꓟꓶ ꓓ꓿ ꓥ ꓟ ꓑꓶꓸ ꓓꓴ ꓪꓴ-ꓢ ꓔꓯ ꓕꓯ ꓟꓲ ꓝꓸ ꓞꓹ ꓐꓯˍ ꓟ ꓠꓬ ꓬꓰ-ꓢꓴ ꓡꓰ ꓬꓳ-ꓦ ꓔꓴ 15 ꓕꓱ 1 ꓝꓲꓸ 2 ꓝꓲꓸ ꓗꓪ ꓥ ꓟꓲ ꓛꓱꓼ ꓡꓱꓼ ꓚꓰ ꓟꓸ ꓟꓲ ꓟꓸ ꓡ ꓥ꓿ ꓬꓲ ꓡꓯꓼ ꓧꓹ ꓟ ꓠꓬ ꓕꓱ ꓡꓱ ꓠꓳꓽ ꓞꓹ ꓕꓯ ꓬꓲ ꓢꓶꓽ ꓓꓱꓼ ꓠꓲ ꓬꓲ ꓪꓰ ꓪꓰ ꓡꓰ ꓬꓰ ꓡ ꓟ ꓔꓯ ꓠꓬ ꓬꓲ ꓢꓶꓽ ꓟꓬꓽ ꓠꓬꓲ ꓓꓱꓼ ꓡ ꓠꓹ ꓟ ꓫꓬꓹ ꓡꓲꓸ ꓖꓶˍ ꓥ꓾ ꓫꓬꓹ ꓔꓳ ꓖꓶˍ ꓥ ꓐꓯˍ ꓥ꓿ ꓕꓱ ꓟ ꓠꓬꓲ ꓝꓸ ꓠꓬꓹ ꓖꓶ ꓠꓲ ꓬꓲ ꓢꓶꓽ ꓟꓽ ꓓꓱꓼ ꓡ ꓤ ꓓꓶ ꓩ ꓥ ꓙꓳ꓿ ꓓꓶ ꓩ ꓤ ꓧꓳꓽ ꓩ ꓕꓽ ꓙꓳ ꓬꓲ ꓕꓽ ꓔꓳ ꓛꓳ ꓕꓱ ꓡꓱ ꓬꓰ ꓡ ꓥ ꓐꓯˍ ꓥ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓬ ꓢꓯꓸ ꓔꓬ ꓔ ꓑꓳꓸ ꓪꓴ-ꓢ ꓔꓯ ꓝꓸ ꓡꓯ꓾ ꓢꓯꓸ ꓔꓬ ꓔ ꓑꓳꓸ ꓪꓴ-ꓢ ꓠꓯꓸꓼ ꓗꓪ ꓮꓸ ꓫꓵ ꓟꓽ ꓐ ꓡ ꓖꓶ ꓪꓽ ꓘꓴ ꓙ ꓟ ꓐ ꓡ ꓝꓲ ꓟꓸ ꓟꓲ ꓟꓸ ꓢꓴ ꓘꓴ ꓜꓲ ꓞꓳ ꓗꓪ ꓧꓳꓽ ꓢꓴ ꓥ ꓠꓬ ꓟꓽ ꓦ ꓡꓱ ꓢꓴ ꓐꓱ ꓶ꓾ ꓦ ꓡꓱ ꓢꓴ ꓐꓱ ꓶ꓾ ꓢꓲꓽ ꓒ ꓢꓲꓽ ꓟ ꓐꓱ ꓶ꓾ ꓕꓱ ꓡꓱ ꓪꓽ ꓘꓴ ꓙ ꓟ ꓖꓴ ꓪꓴ-ꓢ ꓔꓯ ꓝꓸ ꓢꓲ ꓟꓲꓽ ꓬꓰ ꓥꓳ ꓡꓰ ꓥ꓿ ꓪꓴ-ꓢ ꓐꓰ ꓫꓸ ꓕꓱ ꓢꓲ ꓐꓹ ꓐ ꓪꓴ-ꓢ ꓳ ꓕꓱ ꓡꓱ ꓥ ꓟ ꓟꓶ ꓠꓽ ꓠꓲ ꓘꓴ ꓜꓲ ꓞꓳ ꓗꓪ ꓕꓱ ꓡꓱ ꓔ ꓙꓳ ꓡꓰ ꓠꓲ ꓠꓴ ꓪꓽ ꓬꓲ ꓪꓽ ꓗꓳ ꓡꓳ ꓗꓪ ꓟꓲ ꓕꓲ ꓠꓲꓹ ꓕꓲ ꓪꓺꓼ ꓒꓬꓱꓼ ꓡ ꓠꓹ ꓟ ꓐꓹ ꓐ ꓠꓴ ꓠꓲ ꓬꓰ ꓙ ꓖꓶ ꓞꓳ ꓤ ꓠꓽ ꓟꓽ ꓐ ꓡ ꓠꓴ ꓔꓯ ꓥ ꓠꓴ ꓦ ꓡꓱ ꓥꓳ ꓫꓸ ꓟꓳ ꓟꓽ ꓐꓯ ꓓꓽ ꓪꓴ-ꓢ ꓐꓰ ꓝꓸ ꓡꓯꓽ ꓘꓳ ꓞꓹ ꓟ ꓬꓲ ꓟꓸ ꓟꓲꓽ ꓥ ꓪ꓿ ꓖꓳ ꓡꓱ ꓥ ꓟ ꓑꓶꓸ ꓓꓴ ꓣꓳ ꓠꓬ ꓪꓴ-ꓢ ꓠꓯꓸꓼ ꓗꓪ ꓕꓲ ꓠꓬꓲ ꓡꓰ ꓕꓲ ꓠꓬꓲ ꓪꓴ-ꓢ ꓐꓬ ꓕꓯ ꓟꓲ ꓫꓱꓽ ꓠꓹ ꓟ ꓟꓳꓼ ꓡꓳ ꓢ ꓗꓪ ꓪꓴ-ꓢ ꓐꓰ ꓕꓲ ꓑꓴꓸ ꓑꓴ ꓠꓹ ꓟ ꓣꓳ ꓚꓲ ꓥ꓿ ꓟꓽ-ꓘꓳ 12 ꓕꓱ 30 ꓝꓲꓸ ꓗꓪ ꓠꓴ ꓠꓬ ꓕꓲ ꓙꓽ ꓠꓲꓹ ꓡꓱꓸꓼ ꓕꓲ ꓶꓻ ꓟꓬ ꓡꓱꓸꓼ ꓕꓲ ꓢꓯꓼ ꓪꓽ ꓡꓱꓸꓼ ꓠꓴ ꓢꓲ ꓒꓽ ꓪꓴ-ꓢ ꓔꓯ ꓠꓲꓹ ꓠꓵ ꓐꓯˍ ꓟ ꓠꓬ ꓕꓱ ꓟ ꓪꓴꓸ ꓠꓬꓲ ꓐꓯ ꓥ꓿ ꓓ-ꓪꓴ ꓪꓴ-ꓢ ꓥꓪ ꓠꓬ ꓪꓴ-ꓢ ꓟꓲꓽ ꓕꓲ ꓣꓳ ꓥ꓾ ꓪꓴ-ꓢ ꓜꓽ ꓕꓲ ꓣꓳ ꓥ꓾ ꓥꓪ ꓕꓲ ꓪꓽ ꓔꓲ ꓬꓰˍ ꓕꓽ ꓪꓴ-ꓢ ꓥꓪ ꓔꓯ ꓡꓳꓸ ꓠꓬꓲˍ ꓕꓽ ꓮ ꓡꓲ ꓗꓷ ꓡ ꓥ ꓢꓷ꓾ ꓪꓴ-ꓢ ꓠꓬ ꓮ ꓡꓲ ꓐꓯˍ ꓢꓷ꓾ ꓬꓲ ꓠꓲꓹ ꓟ ꓠꓻ ꓡꓰˍ ꓥ ꓢꓷ꓾ ꓫꓸ ꓡꓰˍ ꓥ ꓢꓷ꓾ ꓗꓹ ꓟꓽ ꓛꓵꓽ ꓟꓽ ꓑꓬꓱꓽ ꓬꓰˍ ꓥ ꓢꓷ꓾ ꓣꓳ ꓕꓱ ꓡꓱ ꓓꓵꓽ ꓙꓽ ꓢꓲ ꓞꓳ ꓙꓳˍ ꓟ ꓠꓬ ꓪꓴ-ꓢ ꓐꓬ ꓕꓯ ꓟꓲ ꓕꓲ ꓛꓳ ꓫꓱꓽˍ ꓟ ꓥ ꓪ꓿ ꓖꓳ ꓠꓬꓲ ꓠꓬꓲꓸ ꓟꓲ ꓪꓴ-ꓢ ꓤ ꓠꓱ ꓐꓴ ꓬꓰ ꓒꓲꓸˍ ꓟ ꓬꓰ ꓙꓲꓽ ꓙꓳˍ ꓟ ꓛꓳꓽ ꓘꓶꓽ ꓗꓪ ꓣꓳ ꓙꓻ ꓡꓯꓽ ꓘꓳ ꓗꓷꓳ꓿ ꓟꓲ ꓠꓯ ꓢꓲꓽ ꓒ ꓐꓴ ꓔꓯ ꓕꓽ ꓔꓳꓹ꓿ ꓚꓲ ꓛꓬ ꓐꓹ ꓐ ꓟꓹ ꓟ ꓔꓯ ꓒꓵꓽ ꓠꓹ ꓟ ꓧꓪꓸ ꓛꓲ꓿ ꓪꓴ-ꓢ ꓟꓲꓽ ꓬꓰ ꓢꓴ ꓐꓯ ꓘꓶꓽ ꓔꓯ ꓠ ꓠꓹ꓿ ꓦ ꓡꓱ ꓢꓴ ꓐꓴ ꓬꓰ ꓙ ꓡꓯꓽ ꓘꓳ꓿ ꓟꓽ ꓦ ꓡꓱ ꓢꓴ ꓐꓱ ꓶ ꓠꓬ ꓣꓳ ꓠꓬ ꓘꓳꓼ ꓡꓰ ꓝꓲ ꓪ꓾ ꓣꓳ ꓠꓬ ꓞꓳꓹ ꓡꓰ ꓝꓲ ꓪ꓿ ꓖꓳ ꓟ ꓕꓯꓽ ꓢꓲ ꓗꓪ ꓪꓴ-ꓢ ꓐꓰ ꓮ ꓕꓯꓽ ꓟꓲ ꓝꓸ ꓞꓹ ꓐꓯ ꓢꓲ ꓢꓯꓼ ꓖꓶ ꓙ ꓡꓯꓽ ꓘꓳˍ ꓟ ꓠꓬꓲꓸ ꓟꓲ ꓟꓶꓼ ꓘꓶꓽ ꓙꓲ ꓕꓱ ꓟ ꓠꓯꓸꓼ ꓗꓪ ꓕꓱ ꓗꓪ ꓛꓲ ꓐꓯ ꓢꓲ ꓠꓽ ꓥꓳ꓿